ꓜꓲ ꓛꓲ ꓡ ꓢꓴ ꓪꓴ-ꓢ ꓐꓯ ꓘꓶ ꓠ ꓠꓹ ꓐꓲ ꓡ ꓢꓴ ꓙꓲ-ꓢꓴ ꓢꓲ ꓤ ꓕꓲ ꓣꓳ ꓡꓰ ꓕꓲ ꓣꓳ ꓔꓯ ꓪꓴ-ꓢ ꓗꓪ ꓐꓰ ꓡꓻ ꓟ ꓪꓴ-ꓢ ꓦ ꓡꓰ ꓡꓳꓹ ꓔꓴ ꓖꓶ ꓟ ꓗꓪ ꓐꓰ ꓦ ꓗꓪ ꓪ ꓜꓲ ꓕꓲ ꓡꓰ ꓠꓹ ꓟ ꓮꓽ ꓙꓵ ꓢꓴ ꓔꓯ ꓶꓼ ꓛꓳ ꓫꓵ ꓛꓳ ꓝꓲ꓿ ꓠꓬꓲ ꓟꓲ ꓢꓲ ꓒ ꓛꓳ ꓠꓬꓲ ꓟꓶ ꓗꓷ ꓝꓲ ꓗꓪ ꓣꓳ ꓕꓲ ꓡꓰ ꓐꓰ ꓪꓴ-ꓢ ꓐꓯ ꓘꓶ ꓙ ꓡꓯ ꓘꓳ ꓢꓯꓼ ꓖꓶ ꓪ ꓖꓶ ꓡꓯ ꓘꓳ ꓠꓹ ꓟ ꓡꓳꓹ ꓔꓴ ꓬꓲ ꓠꓬꓲ ꓖꓶ ꓡꓯ ꓘꓳ ꓠꓲ ꓫꓵ ꓟ ꓪꓴ-ꓢ ꓐꓯ ꓘꓶ ꓠꓬ ꓟꓴꓽ ꓖꓪ ꓕꓳ ꓶ 47 ꓕꓱ 1 ꓝꓲ ꓐꓰ 2 ꓝꓲ꓾ ꓞꓳ ꓫꓵꓽ ꓐꓴ ꓗꓹ ꓛꓲ ꓠꓬꓲ ꓡꓯꓼ ꓗꓪ ꓓꓶꓽ꓾ ꓞꓳ ꓙꓲꓽ ꓐꓴ ꓠꓲꓹ ꓒꓴ ꓠꓬꓲ ꓪꓴ-ꓢ ꓔꓯ ꓫꓱꓸ ꓖꓶ꓿ ꓟꓳꓻ ꓡꓳꓹ ꓬꓰ ꓢꓴ ꓬꓲꓻ ꓧꓳꓽ ꓧꓪꓽ ꓔꓯ ꓙꓳ ꓒꓴꓽ꓿ ꓬꓲ ꓠꓬ ꓟꓲ ꓠꓯ ꓮꓽ ꓙꓵ ꓪꓴꓸ ꓗꓪ ꓟ ꓪ ꓔꓲꓸ ꓓꓽ ꓟ ꓥ ꓡꓳ꓿ ꓕꓱ ꓗꓪ ꓐꓰ ꓟꓸ ꓟꓲ ꓬꓲ ꓪꓴꓸ ꓓꓴ ꓣꓳ ꓠꓲꓹ ꓫꓵˍ ꓟ ꓠꓬ ꓙꓳ ꓒꓴꓽ ꓠꓯꓹ ꓟ ꓪꓴ-ꓢ꓾ ꓙꓳ ꓒꓴꓽ ꓠꓯꓹ ꓟ ꓪꓴ-ꓢ ꓥ ꓪ꓿ ꓟꓲ ꓠꓯ ꓞꓳ ꓫꓵꓽ ꓞꓳ ꓙꓲꓽ ꓮꓽ ꓙꓵ ꓔꓯ ꓐꓯˍ꓾ ꓟꓲ ꓠꓯ ꓡ ꓞꓳ ꓪꓴ-ꓢ ꓡꓰ ꓚꓰꓼ ꓔ ꓟ ꓮꓽ ꓙꓵ ꓔꓯ ꓐꓯꓳ꓿ ꓪꓴ-ꓢ ꓔꓯ ꓙꓳ ꓒꓴꓽ꓾ ꓪꓴ-ꓢ ꓔꓯ ꓫꓱꓸ ꓖꓶ꓾ ꓪꓴ-ꓢ ꓔꓯ ꓫꓱꓸ ꓖꓶ ꓠꓹ ꓟ ꓡꓯꓼ ꓗꓪ ꓓꓶꓽ ꓡꓯ꓿ ꓞꓳ ꓫꓵꓽ ꓞꓳ ꓙꓲꓽ ꓮꓽ ꓙꓵ ꓢꓲ ꓒꓽ ꓠꓯꓸ ꓗꓪ ꓗꓹ ꓛꓲ ꓢꓲ ꓡꓯꓼ ꓗꓪ ꓓꓶꓽ ꓡꓯ ꓕꓱ ꓡꓱ ꓐꓯꓳ꓿ ꓮꓸ ꓫꓵ ꓑꓶꓸ ꓓꓴ ꓐꓯˍ꓾ ꓟꓳꓻ ꓡꓳꓹ ꓬꓰ ꓢꓴ ꓪꓴ-ꓢ ꓔꓯ ꓫꓱꓸ ꓖꓶ ꓙꓳ꓿ ꓬꓲ ꓠꓽ ꓟꓲ ꓠꓯ ꓗꓪ ꓙꓳˍ ꓟ ꓮꓽ ꓙꓵ ꓪꓴꓸ ꓗꓪ ꓟ ꓪ ꓔꓲꓸ ꓓꓽ ꓟ ꓥꓳ ꓙꓳ꓿ ꓟꓲ ꓠꓯ ꓪ ꓔꓲꓸ ꓔꓯ ꓣꓳ ꓞꓳ ꓒꓴˍ꓿ ꓟꓴꓽ ꓗꓪ ꓪꓴ-ꓢ ꓔꓯ ꓕꓲ ꓞꓲꓼ ꓕꓲ ꓑ ꓪꓽ ꓠꓬꓲˍ ꓟ ꓪꓴ-ꓢ꓾ ꓟꓴꓽ ꓗꓪ ꓟꓲ ꓠꓯ ꓚꓰꓼ ꓢꓴ ꓪꓴ-ꓢ꓾ ꓞꓳ ꓤ ꓪꓽ ꓤ ꓚꓰꓼ ꓢꓴ ꓪꓴ-ꓢ ꓔꓯ ꓠꓽ ꓙꓴ ꓒꓵꓽ ꓢꓲ ꓐꓯˍ ꓟ꓾ ꓙꓴ ꓢꓲ ꓒꓵꓽ ꓐꓯˍ ꓟ꓾ ꓙꓴ ꓢꓲ ꓠꓲꓹ ꓡꓶꓽ ꓔꓯ ꓛꓳ ꓐꓯˍ ꓟ꓾ ꓙꓴ ꓢꓲ ꓬꓲ ꓐꓯ ꓘꓶꓽ ꓔꓯ ꓠ ꓠꓹ꓾ ꓙꓴ ꓢꓲ ꓠꓲꓹ ꓡꓶꓽ ꓔꓯ ꓧꓪꓽ ꓢꓲ ꓐꓯˍ ꓟ꓿ ꓒꓵꓽ ꓓꓰ ꓖꓼ ꓟ ꓐꓯˍ꓾ ꓒꓵꓽ ꓐꓯ ꓓꓰ ꓖꓼ꓿ ꓬꓲ ꓟꓶ ꓙꓬ ꓞꓳ ꓪꓴꓽ꓾ ꓪ ꓔꓲ ꓟ ꓟꓶ ꓙꓬ ꓞꓳ ꓪꓴꓽ ꓟꓶ ꓙꓬ ꓗꓴ ꓗꓴ ꓠꓬꓲ ꓔꓯ ꓞꓳ ꓒꓴꓽ ꓐꓯ ꓢꓲ ꓟꓽ ꓪꓴꓽ ꓤ ꓕꓲ ꓡꓰ ꓙꓰ ꓟ ꓐꓯˍ ꓟ꓿ ꓪꓴ-ꓢ ꓔꓯ ꓠꓽ ꓙꓴ ꓒꓴꓽ ꓢꓲ ꓐꓯˍ꓾ ꓙꓴ ꓢꓲ ꓠꓲꓹ ꓡꓶꓽ ꓔꓯ ꓛꓳ ꓐꓯˍ꓾ ꓙꓴ ꓢꓲ ꓐꓯ ꓘꓶꓽ ꓔꓯ ꓠ ꓠꓹ ꓢꓲ ꓐꓯˍ꓾ ꓙꓴ ꓢꓲ ꓬꓲ ꓐꓯˍ ꓟ ꓡꓰ ꓐꓰ ꓒꓵꓽ ꓛꓳ ꓐꓯˍ꓿ ꓬꓲ-ꓢ-ꓬ ꓕꓳ ꓶ 41 ꓕꓱ 10 ꓝꓲ꓾ ꓥꓪ ꓠꓬ ꓠꓴ ꓪꓽ ꓐꓰ ꓔꓬ ꓠꓬꓲ ꓕꓼ ꓙꓳ꓿ ꓮ ꓡꓲꓳ ꓐꓯ ꓠꓬ ꓥꓪ ꓠꓽ ꓠꓴ ꓪꓽ ꓪꓴ-ꓢ ꓥꓳ꓿ ꓥꓪ ꓡꓰ ꓠꓴ ꓪꓽ ꓔꓯ ꓢꓯꓼ ꓧꓳꓽ ꓖꓶ ꓢꓲ ꓬꓰ ꓙ ꓥꓳ꓿ ꓠꓴ ꓪꓽ ꓔꓯ ꓡꓳꓸ ꓙ ꓢꓲ ꓥꓪ ꓡꓯꓼ ꓙ ꓡꓰ ꓔꓳꓹ ꓔ ꓖꓶˍ ꓥꓳ꓾ ꓔ ꓙ ꓥꓳ ꓕꓯ ꓪꓴ-ꓢ ꓤ ꓠꓱ ꓐꓴ ꓔꓯ ꓪꓴ-ꓢ ꓡꓰ ꓪꓴꓸ ꓡꓰ ꓐꓯꓳ꓿ ꓪꓴ-ꓢ ꓬꓲ ꓤ ꓠꓱ ꓕꓲ ꓣꓳ ꓕꓲ ꓣꓳ ꓔꓯ ꓮ ꓠꓴ ꓬꓲ-ꓢꓷ-ꓡꓰ ꓐꓴ ꓔꓯ ꓖꓶ ꓐꓯˍ꓿ ꓮ ꓗꓪ ꓖꓰ ꓡꓰ ꓮꓸ ꓫꓵ ꓔꓳꓹ ꓜꓳꓽ ꓡꓰ ꓮ ꓡꓲ ꓗꓷ ꓡꓰ ꓡꓰ ꓟꓯꓼ ꓓꓶꓽ ꓬꓰ ꓡꓰ ꓙꓲ ꓣꓳ ꓓꓴ ꓗꓪ ꓖꓰ ꓡꓰ ꓕꓽ ꓙꓴ ꓙꓳ ꓕꓽ ꓙꓴ ꓕꓽ ꓙꓴ ꓐꓯˍ ꓟ ꓕꓽ ꓙꓴ꓿ ꓥꓪ ꓠꓬ ꓠꓴ ꓪꓽ ꓐꓰ ꓔꓬ ꓡꓳ꓿ ꓥꓪ ꓡꓰ ꓠꓴ ꓪꓽ ꓔꓯ ꓢꓯꓼ ꓧꓳꓽ ꓖꓶ ꓢꓲ ꓠꓬꓲ ꓠꓴ ꓪꓽ ꓔꓯ ꓬꓰ ꓙ ꓥꓳ ꓕꓯ ꓙꓴ ꓠꓬꓲ ꓛꓱꓽ ꓠꓬꓲ ꓢꓯꓼ ꓐꓽ ꓠꓬꓲ ꓕꓲ ꓗꓹ ꓕꓯ ꓕꓽ ꓙꓴ ꓙꓳ꓿ ꓪꓴ-ꓢ ꓢꓯꓼ ꓧꓳ ꓖꓶ ꓙꓳ꓿ ꓪꓴ-ꓢ ꓡꓰ ꓢꓯꓼ ꓧꓳ ꓖꓶ ꓓꓴ ꓥ꓿ ꓥꓪ ꓠꓽ ꓠꓴ ꓪꓽ ꓪꓴ-ꓢ ꓥꓳ꓿ ꓥꓪ ꓡꓯꓼ ꓙꓬ ꓡꓰ ꓠꓴ ꓪꓽ ꓔꓯ ꓔ ꓙꓽ ꓢꓲ ꓠꓬꓲ꓾ ꓥꓪ ꓡꓯꓼ ꓪꓴꓽ ꓡꓰ ꓔꓳꓹ ꓔ ꓖꓶ ꓢꓲ ꓠꓬꓲ꓾ ꓠꓴ ꓪꓽ ꓔꓯ ꓔ ꓙꓽ ꓥꓳ꓿ ꓪꓴ-ꓢ ꓡꓯꓼ ꓒꓯꓹ ꓡꓰ ꓚꓳ ꓔ ꓖꓶ꓾ ꓪꓴ-ꓢ ꓡꓯꓼ ꓒꓯꓹ ꓡꓰ ꓖꓳ ꓖꓶ ꓙꓳ꓿ ꓕꓽ ꓙꓴ ꓙꓳ꓿ ꓪꓴ-ꓢ ꓙꓽ ꓠꓴ ꓐꓴ ꓙꓴ ꓠꓯꓹ ꓟ ꓠꓹ ꓫꓵ ꓥ꓿ ꓐꓹ ꓐ ꓪꓴ-ꓢ ꓕꓲ ꓣꓳ ꓥ꓿ ꓬꓲ ꓔꓯ ꓠꓬ ꓙꓴ ꓠ ꓗꓹ ꓡꓳ ꓕꓱ ꓡꓱ ꓐꓯ꓿ ꓓ-ꓠꓲ-ꓡꓲ ꯊꓳ ꓶ 2 ꓕꓱ 47 ꓝꓲ ꓮ ꓡꓲ ꓐꓯ ꓙꓴ ꓠꓯꓹ ꓟ ꓪꓴ-ꓢ ꓠꓽ ꓓ-ꓠꓲ-ꓡꓲ ꓡꓰ ꓪ ꓔꓲ ꓠꓱ-ꓐꓴ-ꓘꓹ-ꓠꓲ-ꓜ ꓔꓯ ꓳ ꓟꓬ ꓘꓳ ꓟ ꓒꓶꓻ ꓖꓶ ꓕꓯ 2 ꓕꓱ 47 ꓝꓲ ꓗꓪ ꓮ ꓠꓯ ꓠꓴ ꓦ ꓡꓱ ꓔꓬ ꓟ ꓪꓴ-ꓢ ꓠꓽ ꓠꓴ ꓪꓴ-ꓢ ꓠꓽ ꓢꓲ ꓐꓴ ꓕꓯ ꓢꓲ ꓟ ꓢꓲ ꓪ ꓔꓲ ꓐꓴ ꓕꓯ ꓢꓲ ꓟ ꓪ ꓔꓲ ꓥ ꓢꓲ ꓚꓲ ꓘꓶꓽ ꓐꓯ ꓟꓴ ꓖꓶ ꓐ ꓡ ꓟ ꓪꓴ-ꓢ ꓥ ꓐꓷ꓿ ꓕꓱ ꓡꓱ ꓐꓯ ꓥꓳ꓿ ꓠꓱ-ꓐꓴ-ꓘꓹ-ꓠꓲ-ꓜ ꓕꓲ ꓗꓴꓷꓼ ꓗꓪ ꓔꓬ ꓟ ꓢꓲ ꓠꓲꓹ ꓙꓳ ꓒ ꓮ ꓡꓲ ꓟ ꓡꓲ ꓬꓲ ꓟꓬ ꓘꓳ ꓟ ꓔꓯ ꓒꓶꓻ ꓟ ꓐ ꓡ꓿ ꓖꓳ ꓕꓯ ꓓ-ꓠꓲ-ꓡꓲ ꓔꓯ ꓘꓴ ꓟꓶ ꓕꓯ ꓮ ꓡꓲ ꓗꓷ ꓡꓰꓳ꓿ ꓓ-ꓠꓲ-ꓡꓲ ꓟꓲ ꓥꓪ ꓚꓲ ꓛꓬ ꓗꓪ ꓐꓰ ꓠꓽ ꓟ ꓐ ꓡ ꓡꓯ꓿ ꓳ ꓟꓬ ꓒꓶꓻ ꓐ ꓡ ꓢꓴ ꓙ ꓗꓴ ꓠꓲꓹ ꓙꓳ ꓢꓴ ꓠꓽ ꓐꓹ ꓐ ꓪꓴ-ꓢ ꓥ ꓐꓯ ꓕꓯ ꓚꓵ ꓚꓵ ꓓ-ꓠꓲ-ꓡꓲ ꓡꓰ ꓒꓶꓻ ꓟꓸ ꓖꓶ ꓕꓯ ꓠꓱ-ꓐꓴ-ꓘꓹ-ꓠꓲ-ꓜ ꓠꓬ ꓓ-ꓠꓲ-ꓡꓲ ꓔꓯ ꓟꓳꓼ ꓡꓰꓳ꓿ ꓓ-ꓠꓲ-ꓡꓲ ꓔꓯ ꓪꓴꓸ ꓓꓴ ꓕꓱꓼꓳ꓿ ꓖꓳ ꓡꓱ ꓢꓲ ꓠꓴ ꓦ ꓡꓱ ꓔꓬ ꓟ ꓠꓽ ꓢꓲ ꓥ ꓕ ꓑꓳꓸ ꓕꓯ ꓢꓲ ꓪ ꓔꓲ ꓕꓯ ꓢꓲ ꓟ ꓪ ꓔꓲ ꓐꓴ ꓕꓱ ꓡꓱ ꓐꓱ ꓫꓵ꓿ ꓥꓪ ꓑꓶꓸ ꓓꓴ ꓢꓲ ꓥ ꓕ ꓑꓳꓸ ꓕꓯ ꓢꓲ ꓟ ꓢꓲ ꓔꓯ ꓪ ꓔꓲ ꓕꓯ ꓢꓲ ꓟ ꓪ ꓔꓲ ꓣꓳ ꓐꓹ ꓐ ꓪꓴ-ꓢ ꓠꓽ ꓞꓳ ꓒꓴ ꓠ ꓗꓹ꓾ ꓬꓲ ꓔꓯ ꓙꓴ ꓠ ꓗꓹ꓾ ꓙꓴ ꓢꓲ ꓠꓲ ꓬꓲ ꓠꓲ ꓡꓶꓽ ꓔꓯ ꓛꓳ ꓠ ꓗꓹ꓾ ꓬꓲ ꓔꓯ ꓪꓴꓸ ꓓꓴ ꓕꓱ ꓠ ꓗꓹ꓿ ꓖꓳ ꓟ ꓑꓶꓸ ꓓꓴ ꓓ-ꓠꓲ-ꓡꓲ ꓪꓴꓸ ꓓꓴ ꓕꓱ ꓔꓬ ꓟ ꓢꓲ ꓔꓯ ꓣꓳ ꓗꓴꓷꓼ ꓗꓪ ꓮꓽ ꓙꓵ ꓬꓲ ꓔꓯ ꓪꓴꓸ ꓓꓴ ꓕꓱ ꓡꓯ꓿ ꓓ-ꓠꓲ-ꓡꓲ ꓪꓴꓸ ꓓꓴ ꓕꓱ ꓔꓬ ꓟ ꓠꓽ ꓢꓲ ꓥ ꓕ ꓑꓳꓸ ꓕꓯ ꓢꓲ ꓢꓲ ꓐꓴ꓾ ꓪ ꓔꓲ ꓕꓯ ꓢꓲ ꓟ ꓪ ꓔꓲ ꓐꓴ ꓕꓱ ꓡꓱ ꓐꓯ ꓥ꓿ ꓥ ꓪ꓿ ꓖꓳ ꓟ ꓑꓶꓸ ꓓꓴ ꓣꓳ ꓙꓳ ꓟ ꓛꓲ ꓪꓴ-ꓢ ꓤ ꓠꓱ ꓐꓴ ꓠꓽ ꓮ ꓡꓲ ꓫꓵ ꓔꓳꓹ ꓜꓳꓽ ꓮꓸ ꓫꓵ ꓔꓳꓹ ꓜꓳꓽ ꓖꓶ ꓣꓳ ꓪꓴ-ꓢ ꓔꓯ ꓦ ꓡꓱ ꓕꓯ ꓠꓽ ꓪꓴ-ꓢ ꓡꓰ ꓣꓳ ꓔꓯ ꓡꓳꓸ ꓙ ꓥꓳ꓾ ꓪꓴ-ꓢ ꓡꓯꓼ ꓒꓯꓹ ꓡꓰ ꓣꓳ ꓔꓯ ꓖꓳ ꓙ ꓥꓳ꓾ ꓣꓳ ꓔꓯ ꓢꓯꓼ ꓧꓳꓽ ꓖꓶ ꓡ ꓥꓳ꓿ ꓖꓳ ꓡꓱ ꓢꓲ ꓠꓬꓲ ꓪꓴ-ꓢ ꓠꓬ ꓪꓽ ꓠꓬꓲ ꓡꓳ ꓐꓯ ꓢꓲ ꓮ ꓡꓲ ꓫꓵ ꓔꓳꓹ ꓜꓳꓽ ꓖꓶ ꓪꓴ-ꓢ ꓔꓯ ꓶꓼ ꓓꓰꓽ ꓪꓽ ꓘꓴ ꓟ ꓮ ꓕꓯ ꓡꓰ ꓕꓽ ꓠꓽ ꓗꓷ꓿ ꓮ ꓕꓯ ꓟꓲ ꓠꓲꓹ ꓟ ꓕꓽ ꓙꓰ ꓡꓰ ꓪꓴ-ꓢ ꓔꓯ ꓟꓶ ꓘꓶ ꓠꓯꓼ ꓔꓱ ꓙ ꓡꓯꓽ ꓘꓳ ꓟ ꓪꓴ-ꓢ ꓐꓯ ꓘꓶ ꓵ ꓟ ꓗꓪ ꓣꓳ ꓮꓽ ꓘꓶꓸ ꓢꓯꓼ ꓕꓵꓼ ꓡꓯ꓿ ꓙꓵꓽ ꓗ ꓐꓯ ꓟꓸ ꓕꓳ ꓶ 10 ꓕꓱ 17 ꓝꓲ꓿ ꓮ ꓡꓲꓳ ꓐꓯ ꓠꓬ ꓬꓲ ꓧꓳꓽ ꓧꓪ ꓠꓴ ꓪꓽ ꓪꓴ-ꓢ ꓠꓽ ꓢꓲ ꓥ ꓕ ꓑꓳꓸ ꓕꓯ ꓢꓲ ꓪꓽ ꓟ ꓢꓲ ꓥ ꓡꓳ꓿ ꓢꓲ ꓒꓽ ꓥ ꓕ ꓑꓳꓸ ꓕꓯ ꓢꓲ ꓟ ꓢꓲ ꓒꓽ ꓥ ꓡꓳ꓿ ꓬꓲ ꓠꓬ ꓪꓴꓽ ꓓꓰ ꓡꓰ ꓟ ꓐꓰ ꓙꓴ ꓠꓯꓹ ꓟ ꓪꓴ-ꓢ ꓥ ꓢꓲ ꓞꓳ ꓒꓬꓱꓽ ꓟꓽ ꓢꓲ ꓘꓶꓽ ꓕꓴ ꓗꓸ ꓟ ꓔꓯ ꓟꓲ ꓟꓽ ꓠꓵ꓿ ꓮ ꓠꓯ ꓪꓽ ꓠꓬꓲ ꓟ ꓣꓳ ꓪꓴ-ꓢ ꓠꓽ ꓪꓽ ꓠꓬ꓾ ꓣꓳ ꓔꓯ ꓚꓰꓼ ꓢꓴ ꓪꓴ-ꓢ ꓠꓽ ꓪꓽ ꓠꓬ꓾ ꓟꓴꓽ ꓗꓪ ꓟꓲ ꓠꓯ ꓚꓰꓼ ꓢꓴ ꓪꓴ-ꓢ ꓠꓽ ꓪꓽ ꓠꓬ꓾ ꓣꓳ ꓔꓯ ꓚꓰꓼ ꓢꓴ ꓣꓳ ꓐꓹ ꓐ ꓪꓴ-ꓢ ꓠꓽ ꓪꓽ ꓠꓬ꓾ ꓣꓳ ꓔꓯ ꓬꓰ ꓙ ꓢꓴ꓾ ꓣꓳ ꓔꓯ ꓔ ꓙ ꓢꓴ꓾ ꓣꓳ ꓔꓯ ꓢꓯꓼ ꓧꓳꓽ ꓖꓶ ꓢꓴ꓾ ꓣꓳ ꓔꓯ ꓡꓳꓸ ꓙ ꓢꓴ ꓣꓳ ꓐꓹ ꓐ ꓪꓽ ꓠꓬ꓿ ꓢꓲ ꓐꓴ ꓕꓯ ꓢꓲ ꓗꓪ ꓢꓲ ꓥꓳ꓾ ꓢꓲ ꓒ ꓕꓯ ꓢꓲ ꓗꓪ ꓟ ꓢꓲ ꓒ ꓥꓳ꓿ ꓮ ꓠꓯ ꓟꓲ ꓓꓳꓽ ꓟꓽ ꓖꓶ ꓟꓽ ꓓ꓾ ꓪꓴꓸ ꓓꓳꓽ ꓟꓽ ꓕꓱ ꓟꓽ ꓓ꓿ ꓞꓳ ꓒꓬꓱꓽ ꓡꓰ ꓟꓽ ꓢꓲ ꓙꓳ꓾ ꓞꓳ ꓐꓳ ꓞꓳ ꓫꓸ ꓡꓰ ꓟꓽ ꓢꓲ꓾ ꓪ ꓔꓲ ꓡꓰ ꓟꓽ ꓢꓲ꓾ ꓑ ꓫꓬꓼ ꓡꓰ ꓟꓽ ꓢꓲ꓾ ꓜꓽ ꓛꓲ ꓡꓰ ꓟꓽ ꓢꓲ꓾ ꓟꓶꓽ ꓛꓲ ꓡꓰ ꓟꓽ ꓢꓲ꓾ ꓛꓲ ꓫꓴ ꓟꓬ ꓔꓶ ꓡꓰ ꓟꓽ ꓢꓲ ꓙꓳ꓿ ꓬꓲ ꓔꓯ ꓙꓲ ꓢꓴ ꓮꓽ ꓙꓵ ꓔꓯ ꓬꓲ ꓡꓳꓸ ꓔꓬ ꓘꓶꓽ ꓕꓴ ꓗꓸ ꓟ ꓬꓲ ꓟꓽ ꓢꓲ꓿ ꓦꓰ ꓥ ꓕꓲ ꓫꓵꓽ ꓗꓪ ꓥ ꓫꓵꓽ ꓪꓴꓸ ꓕꓲ ꓫꓵꓽ ꓛꓱꓼ ꓣꓳ ꓐꓯ ꓔ꓾ ꓥ ꓕꓲ ꓛꓱꓽ ꓗꓪ ꓠꓴ ꓮ ꓔꓯ ꓔ ꓡꓯ꓾ ꓠꓴ ꓔꓯ ꓒꓴ ꓟ ꓮ ꓔꓯ ꓤ ꓖꓴ ꓪ ꓠꓲ ꓘꓶꓽ ꓕꓴ ꓟ ꓔꓯ ꓗꓸ ꓠꓲ ꓠꓴ ꓬꓲ ꓙꓵꓹ ꓪꓽ ꓐꓶꓽ ꓒꓴ ꓥ ꓠꓬꓲ ꓠꓴ ꓜꓽ ꓒꓴ ꓓꓳ ꓒꓴ ꓠꓴ ꓡꓽ ꓚ ꓒꓴ ꓖꓳ ꓫꓵꓽ ꓟꓽ ꓠꓴ꓾ ꓪꓴ-ꓢ ꓖꓳ ꓫꓵꓽ ꓟꓽ ꓠꓴ꓿ ꓪꓴ-ꓢ ꓠꓬ ꓔꓱꓹ ꓔꓱꓹ ꓟ ꓪꓴ-ꓢ ꓥ꓿ ꓔꓱꓹ ꓔꓱꓹ ꓐꓯ ꓟꓴ ꓫꓬ ꓢꓴ꓾ ꓔꓱꓹ ꓔꓱꓹ ꓫꓱꓸ ꓤ ꓢꓴ꓾ ꓔꓱꓹ ꓔꓱꓹ ꓙꓳ ꓒꓴ ꓠꓯꓹ ꓟ ꓪꓴ-ꓢ ꓥꓳ꓿ ꓮ ꓘꓶꓸ ꓗꓹ ꓛꓲ ꓓꓴ ꓙꓳ ꓬꓳ-ꓦ ꓡꓱ ꓔꓬ ꓟ ꓙꓳ ꓒꓴ ꓠꓯꓹ ꓟ ꓪꓴ-ꓢ ꓠꓽ ꓕꓱ ꓡꓱ ꓫꓵꓽ ꓪꓴ-ꓢ ꓥ ꓐꓯ ꓠꓴ ꓟ ꓬꓳ ꓕꓽ ꓟꓲ ꓡꓲ ꓝꓲ ꓬꓳ ꓪꓴ-ꓢ ꓔꓯ ꓟꓽ ꓫꓱꓸ ꓖꓶ ꓟꓽ ꓓ꓾ ꓪꓴꓸ ꓓꓴ ꓟꓽ ꓕꓱ ꓟꓽ ꓓ꓿ ꓙꓵꓽ ꓗ ꓐꓯ ꓟꓸ ꓕꓳ ꓶ 7 ꓕꓱ 9 ꓝꓲ꓿ ꓖꓳ ꓡꓱ ꓠꓬꓲ ꓠꓴ ꓪꓽ ꓬꓲ ꓧꓳꓽ ꓧꓪꓽ ꓠꓬ ꓪꓴ-ꓢ ꓥ ꓡꓳ꓿ ꓬꓲ ꓠꓬ ꓦ ꓡꓱ ꓐꓳ ꓓꓻ ꓟ ꓪꓴ-ꓢ ꓥ ꓢꓲ ꓬꓲ ꓕꓴꓽ ꓪꓽ ꓔꓯ ꓒꓵꓽ ꓛꓳ ꓢꓴ ꓔꓯ ꓟꓳꓸ ꓠꓬ ꓬꓲ ꓔꓴ ꓜꓶꓻ ꓗꓪ ꓛꓲˍ ꓟꓲ ꓬꓲ ꓘꓶꓽ ꓫꓵꓽˍ ꓐꓰ ꓬꓲ ꓫꓱꓸ ꓤ ꓠꓲꓹ ꓔꓯ ꓟꓽ ꓒꓳꓹˍ ꓟ ꓪꓴ-ꓢ ꓥ ꓟ ꓠꓴ ꓪꓽ ꓢꓷꓸˍ ꓡꓳ꓿ ꓕꓯ ꓮ ꓠꓯ ꓣꓳ ꓐꓹ ꓐ ꓪꓴ-ꓢ ꓔꓯ ꓙꓲ-ꓢꓴ ꓠꓽ ꓮ ꓠꓱ ꓠꓱ ꓗꓪ ꓐꓰ ꓠꓬꓲꓸ ꓟꓲ ꓗꓪ ꓛꓲ ꓢ ꓗꓪ ꓗꓪ ꓛꓲ ꓕꓲ ꓞꓲꓼ ꓕꓲ ꓑ ꓟꓲ ꓔꓯ ꓙꓲ-ꓢꓴ ꓠꓽ ꓠꓵꓻ ꓠꓲꓹ ꓠꓽ ꓕꓯ ꓟꓲ ꓕꓲ ꓡꓰˍ ꓥꓳ ꓙꓳ꓿ ꓬꓲ ꓫꓱꓸ ꓤ ꓠꓵꓻ ꓠꓲꓹ ꓠꓽ ꓕꓯ ꓟꓲ ꓕꓲ ꓡꓰˍ ꓥꓳ ꓙꓳ꓿ ꓬꓲ ꓠꓵꓻ ꓠꓲꓹ ꓟꓲ ꓕꓯ ꓟꓲ ꓕꓲ ꓡꓰˍ ꓥꓳ ꓙꓳ꓿ ꓕꓱ ꓡꓱ ꓫꓵꓽ ꓞꓳ ꓤ ꓧꓪ ꓟꓶ ꓓꓻ꓾ ꓟꓲ ꓠꓯ ꓧꓪ ꓧꓪ ꓟꓶ ꓓꓻ꓾ ꓧꓪ ꓟꓶ ꓟꓽ ꓓ ꓟ꓿ ꓪ ꓔꓲ ꓡꓰ ꓧꓪ ꓟꓶ ꓓꓻ꓾ ꓧꓪ ꓟꓶ ꓟꓽ ꓓ꓿ ꓟꓯꓼ ꓡꓰ ꓧꓪ ꓟꓶ ꓓꓻ꓾ ꓧꓪ ꓟꓶ ꓟꓽ ꓓ꓿ ꓑ ꓫꓬꓼ ꓡꓰ ꓧꓪ ꓟꓶ ꓓꓻ꓾ ꓧꓪ ꓟꓶ ꓟꓽ ꓓ꓿ ꓦ ꓠꓯ ꓪ ꓠꓬꓲ ꓠꓽ ꓕꓲ ꓫꓵꓽ ꓮ ꓠꓴ ꓪꓽ ꓫꓱꓹ ꓤ ꓮꓽ ꓗꓶꓸ ꓓꓻ꓾ ꓮꓽ ꓗꓶꓸ ꓠꓲꓹ ꓠꓵ ꓗꓪ꓾ ꓮꓽ ꓗꓶꓸ ꓫꓱꓹ ꓤ ꓗꓪ꓾ ꓦ ꓠꓯ ꓪ ꓠꓬꓲ ꓕꓲ ꓫꓵꓽ ꓒꓳꓹ ꓣꓳ ꓥ ꓡꓰ꓿ ꓞꓳ ꓡꓯꓸ ꓕꓯ ꓮꓽ ꓗꓶꓸ ꓓꓻ ꓮꓽ ꓗꓶꓸ ꓠꓲꓹ ꓠꓵ ꓗꓪ ꓞꓳ ꓟꓴꓽ ꓗꓪ ꓕꓲ ꓫꓵꓽ ꓒꓳꓹ ꓣꓳ꓿ ꓞꓲ ꓣꓳ ꓕꓯ ꓮꓽ ꓗꓶꓸ ꓠꓲꓹ ꓠꓵ ꓗꓪ ꓪꓴꓽ ꓡ ꓕꓯ ꓕꓲ ꓫꓵꓽ ꓒꓳꓹ ꓣꓳ꓿ ꓞꓳ ꓤ ꓟ ꓠꓬꓲ ꓕꓲ ꓗꓹ ꓫꓵꓽ ꓪꓴ-ꓢ ꓢꓲ ꓞꓳ ꓤ ꓔꓯ ꓠꓬ ꓦ ꓡꓱ ꓐꓳ ꓟꓽ ꓓ ꓪ ꓠꓯ꓿ ꓪꓴ-ꓢ ꓠꓬꓲ ꓡꓰ ꓟꓽ ꓥ ꓙꓳ꓿ ꓬꓲ ꓔꓳ ꓜꓲ ꓗꓪ ꓛꓲ ꓮ ꓠꓱ ꓟ ꓠꓴ ꓕꓯ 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 ꓕꓲ ꓞꓲꓼ ꓕꓲ ꓑ ꓗꓪ ꓛꓲ ꓕꓲ ꓫꓬ ꓥꓳ ꓙꓳ ꓟꓽ ꓒꓳꓹ ꓬꓰ꓿ ꓪꓴ-ꓢ ꓠꓱ ꓠꓲꓹ ꓫꓱꓸ ꓤ ꓠꓲꓹ ꓠꓽ ꓟꓽ ꓒꓳꓹ ꓬꓰ꓿ ꓬꓲ ꓔꓯ ꓙꓳ ꓒꓴ ꓢꓴ ꓔꓯ ꓠꓽ ꓮ ꓕꓯ ꓟꓲ ꓕꓲ ꓡꓰ ꓓꓻ ꓥ꓿ ꓖꓳ ꓟ ꓑꓶꓸ ꓓꓴ ꓣꓳ ꓪꓴ-ꓢ ꓔꓯ ꓙꓳ ꓒꓴ ꓠꓯꓹ ꓡꓳ꓿ ꓮ ꓘꓶꓸ ꓗꓹ ꓛꓲ ꓟ ꓬꓲ ꓔꓳ ꓜꓲ ꓗꓪ ꓛꓲ ꓪꓴ-ꓢ ꓡꓰ ꓣꓳ ꓔꓯ ꓢꓯꓼ ꓟꓬ ꓝꓸ ꓖꓶ ꓡ ꓟ ꓑꓶꓸ ꓓꓴ꓾ ꓬꓲ ꓔꓴ ꓜꓲ ꓗꓪ ꓛꓲ ꓣꓳ ꓔꓯ ꓫꓱꓸ ꓤ ꓡ ꓟ ꓑꓶꓸ ꓓꓴ꓾ ꓣꓳ ꓐꓹ ꓐ ꓪꓴ-ꓢ ꓔꓯ ꓙꓳ ꓒꓴ ꓠꓯꓹ ꓡꓳ꓿ ꓬꓲ ꓔꓯ ꓠꓲꓹ ꓠꓵ ꓠꓯꓹ ꓡꓳ ꓐꓯˍ ꓟ ꓕꓽ ꓟꓲ ꓡꓲ ꓝꓲ꓿ ꓟꓴꓽ ꓖꓪ ꓕꓳ ꓶ 136 ꓕꓱ 2 ꓝꓲꓸ ꓐꓰ 3 ꓝꓲꓸ꓿ ꓢꓲ ꓐꓴ ꓕꓯꓽ ꓢꓲ ꓟ ꓪꓴ-ꓢ ꓔꓯ ꓫꓸ ꓟꓳ ꓖꓶ꓿ ꓮ ꓡꓲꓳ ꓐꓯ ꓠꓬ ꓬꓲ ꓠꓵ ꓠꓲꓹ ꓠꓽ ꓮ ꓕꓯˍ ꓟꓲ ꓟꓽ ꓡꓳꓹ ꓬꓰ꓿ ꓢꓲ ꓒꓽ ꓕꓯꓽ ꓢꓲ ꓟ ꓢꓲ ꓒꓽ ꓐꓴ ꓔꓯ ꓫꓸ ꓟꓳ ꓖꓶ꓿ ꓮ ꓡꓲꓳ ꓐꓯ ꓠꓬ ꓬꓲ ꓠꓵ ꓠꓲꓹ ꓠꓽ ꓮ ꓕꓯˍ ꓟꓲ ꓟꓽ ꓡꓳꓹ ꓬꓰ ꓕꓰ꓿ ꓢꓲ ꓒꓽ ꓕꓯꓽ ꓢꓲ ꓟ ꓢꓲ ꓒꓽ ꓪꓴ-ꓢ ꓔꓯ ꓫꓸ ꓟꓳ ꓖꓶ꓿ ꓮ ꓕꓯˍ ꓟꓲ ꓫꓸ ꓟꓳ꓾ ꓮ ꓕꓯˍ ꓟꓲ ꓫꓱꓸ ꓖꓶ ꓐꓱ ꓫꓵ꓿ ꓬꓲ ꓠꓲꓹ ꓠꓵ ꓠꓽ ꓕꓲ ꓡꓬ ꓥꓳ꓿ ꓬꓲ ꓔꓯ ꓠꓽ ꓮ ꓕꓯ ꓡꓰ ꓫꓱꓸ ꓖꓶ ꓒ ꓐꓱ ꓫꓵ꓿ ꓖꓳ ꓟ ꓑꓶꓸ ꓓꓴ ꓙꓲˍ ꓡꓰ ꓐꓯ ꓟꓽ ꓘꓪ꓾ ꓟꓶ ꓦ ꓙꓲˍ ꓡꓰ ꓐꓯ ꓟꓽ ꓘꓪ꓾ ꓪꓴ-ꓢ ꓐꓯ ꓘꓶ ꓔꓯ ꓟꓶ ꓢꓲꓽ ꓢꓲ ꓕꓲ ꓗꓪ ꓜꓲꓼ ꓡ ꓢꓴ꓾ ꓕꓲ ꓗꓪ ꓜꓲꓼ ꓡ ꓢꓴ ꓮ ꓡꓲ ꓟꓽ ꓞꓲ ꓟꓲꓽ ꓦꓲ ꓢꓯꓼ ꓗꓪ ꓚꓳ ꓠ ꓠꓹ ꓔꓬ ꓢꓴ ꓮꓽ ꓙꓵ ꓢꓴ ꓔꓯ ꓪꓴ-ꓢ ꓗꓪ ꓐꓰ ꓢꓯꓼ ꓪꓽ ꓪ ꓜꓲ ꓧꓳꓽ ꓖꓶ ꓢꓲ ꓙꓵꓻ ꓠꓲꓹ ꓪ ꓜꓲ ꓟꓶ ꓢꓲ ꓮ ꓡꓲ ꓗꓷ ꓡꓰˍ ꓟꓲ ꓮ ꓕꓯˍ ꓟꓲ ꓪꓴ-ꓢ ꓔꓯ ꓫꓱꓸ ꓖꓴ ꓓꓴ ꓕꓱ ꓠꓹ ꓟ ꓮ ꓕꓯˍ ꓟꓲ ꓪꓴ-ꓢ ꓦ ꓡꓰ ꓢꓯꓼ ꓧꓳꓽ ꓖꓶ ꓝꓲ꓾ ꓪꓴ-ꓢ ꓦ ꓡꓰ ꓬꓰ ꓙ ꓝꓲ꓿ ꓟꓳꓻ ꓖꓶ ꓓꓴ ꓕꓳ ꓶ 17 ꓕꓱ 14 ꓝꓲ꓿ ꓬꓲ ꓪꓽ ꓠꓬ ꓮ ꓣꓳ ꓤ ꓐꓰ ꓟꓯꓼ ꓓꓶꓽ ꓡꓯꓽ ꓘꓳˍ ꓥꓳ꓿ ꓖꓳ ꓡꓱ ꓢꓲ ꓮ ꓣꓳ ꓤ ꓡꓰ ꓬꓲ ꓪꓽ ꓔꓯ ꓧꓪꓸ ꓡꓰˍ ꓥꓳ꓿ ꓮ ꓡꓲꓳ ꓐꓯ ꓠꓬ ꓮ ꓣꓳ ꓤ ꓠꓽ ꓢꓲ ꓒꓽ ꓕꓯꓽ ꓢꓲ ꓟ ꓢꓲ ꓒꓽ꓾ ꓪ ꓔꓲ ꓕꓯꓽ ꓢꓲ ꓟ ꓪ ꓔꓲ ꓥ ꓡꓳ꓿ ꓝꓮꓲ ꓮ ꓣꓳ ꓤ ꓡꓰ ꓘꓴ ꓔ ꓢꓴˍ ꓐꓰ ꓢꓲ ꓔ ꓢꓲ ꓦ ꓡꓱ ꓐꓳ ꓐꓳˍ ꓡꓰ ꓬꓲ ꓔꓯ ꓛꓳ ꓢꓴ ꓠꓬ ꓬꓲˍ ꓐꓰ ꓕꓲ ꓪꓺꓼ ꓔꓬ ꓟꓶˍ ꓥꓳ ꓕꓯ꓿ ꓡꓳꓹ ꓬꓰ ꓟ ꓠꓬꓲ ꓗꓪ ꓟꓳꓻ ꓖꓶ ꓓꓴ ꓕꓳ ꓗꓪ ꓐꓯ ꓔ ꓟ ꓡꓰ ꓐꓰ ꓕꓱ ꓗꓪ ꓫꓸ ꓙꓵ ꓟꓶ ꓙꓲ ꓓꓴ ꓬꓲ ꓫꓵꓹ ꓙꓽ ꓗꓷ ꓔꓳ ꓙꓳ ꓓꓳ ꓪꓴꓻ ꓔ ꓔꓲ ꓢꓰꓼ ꓧꓪ ꓕꓽ ꓢꓲ ꓒꓽ ꓬꓰ-ꓢꓴ ꓢꓰꓼ ꓧꓪ ꓬꓰ ꓙꓳ꓿ ꓢꓲ ꓒꓽ ꓬꓰ-ꓢꓴ ꓧꓪ ꓡꓰ꓾ ꓢꓲ ꓒꓽ ꓬꓰ-ꓢꓴ ꓧꓪ ꓡꓰ ꓕꓯ ꓢꓲ ꓒꓽ ꓬꓰ-ꓢꓴ ꓔꓯ ꓙꓵꓻ ꓢꓲ ꓢꓲ ꓒꓽ ꓬꓰ-ꓢꓴ ꓔꓯ ꓦ ꓡꓱ ꓐꓳ ꓢꓲ ꓬꓲ ꓪꓴꓸ ꓗꓪ ꓐꓰ ꓡꓳꓹ ꓬꓲ ꓗꓪ ꓛꓲ ꓢꓲ ꓒꓽ ꓠꓲꓹ ꓡꓶꓽ ꓔꓯ ꓛꓳ ꓢꓴ ꓔꓯ ꓠꓽ ꓢꓲ ꓒꓽ ꓐꓰ ꓕꓲ ꓪꓺꓼ ꓮ ꓣꓳ ꓤ ꓐꓰ ꓕꓲ ꓪꓺꓼ ꓔꓬ ꓟ ꓥ꓿ ꓮ ꓣꓳ ꓤ ꓠꓬꓲ ꓢꓲ ꓒꓽ ꓬꓰ-ꓢꓴ ꓥ꓾ ꓪ ꓔꓲ ꓕꓯ ꓢꓲ ꓟ ꓪ ꓔꓲ ꓢꓲ ꓒꓽ ꓕꓯ ꓢꓲ ꓢꓲ ꓒꓽ ꓟ ꓮ ꓣꓳ ꓤ ꓥ꓿ ꓢꓲ ꓒꓽ ꓬꓰ-ꓢꓴ ꓥ ꓙꓳ꓿ ꓢꓲ ꓒꓽ ꓬꓰ-ꓢꓴ ꓔꓯ ꓬꓲ ꓪꓴꓸ ꓗꓪ ꓐꓰ ꓬꓲ ꓟꓶꓽ ꓗꓪ ꓛꓲ ꓒꓵꓽ ꓛꓳ ꓢꓴ ꓬꓲ ꓠꓲꓹ ꓡꓶꓽ ꓔꓯ ꓛꓳ ꓢꓴ ꓠꓽ ꓬꓲ ꓐꓰ ꓕꓲ ꓪꓺꓼ ꓔꓬ ꓪ ꓥꓳ꓿ ꓠꓬꓲ ꓟꓲ ꓣꓳ ꓕꓲ ꓜꓴ ꓟ ꓥꓳ꓿ ꓣꓳ ꓕꓲ ꓜꓴ ꓟ ꓬꓲ ꓐꓰ ꓔꓬ ꓪ ꓠꓽ ꓟ ꓣꓳ ꓕꓱ ꓡꓱ ꓦ ꓡꓱ ꓔꓬ ꓫꓵ ꓥꓳ꓿ ꓬꓲ ꓔꓯ ꓬꓲ ꓠꓲꓹ ꓡꓶꓽ ꓔꓯ ꓛꓳ ꓔꓬ ꓫꓵ ꓥꓳ꓿ ꓬꓲ ꓐꓰ ꓔꓬ ꓪ ꓠꓽ ꓟ ꓠꓲꓹ ꓟ ꓕꓽ ꓙꓰ ꓡꓰ ꓮ ꓕꓯ ꓟꓲ ꓕꓲ ꓧꓪꓸ ꓠꓲꓹ ꓟ ꓙꓰ ꓕꓲ ꓧꓪꓸ ꓠꓲꓹ ꓟ ꓡꓱ ꓕꓽ ꓗꓷ ꓡꓰ ꓝꓲ ꓮ ꓕꓯ ꓟꓲ ꓠꓲꓹ ꓟ ꓡꓱ ꓢꓲ ꓠꓬꓲ ꓢꓲ ꓒꓽ ꓔꓯ ꓟꓲ ꓓꓳꓽ ꓖꓶˍ ꓟ ꓢꓲ ꓒꓽ ꓔꓯ ꓧꓪˍ ꓟ ꓢꓲ ꓒꓽ ꓐꓯ ꓘꓶ ꓠ ꓠꓹ ꓟ ꓕꓽ ꓟꓲ ꓡꓰ ꓝꓲ꓿ ꓖꓳ ꓕꓯ ꓠꓬ ꓮ ꓣꓳ ꓤ ꓪ ꓔꓲ ꓕꓯ ꓢꓲ ꓟ ꓪ ꓔꓲ ꓢꓲ ꓒꓽ ꓕꓯ ꓢꓲ ꓢꓲ ꓒꓽ ꓟ ꓢꓲ ꓒꓽ ꓐꓰ ꓕꓲ ꓪ ꓔꓬ ꓟꓶ ꓥꓳ ꓐꓯˍ ꓟ ꓥ ꓪ꓿ ꓝꓲ ꓓꓴ ꓕꓳ 10 ꓕꓱ 34 ꓝꓲ꓾ ꓝꓲ ꓓꓴ ꓒꓲ-ꓕꓱ ꓔꓯ ꓘꓳ-ꓡꓲ-ꓠꓲ-ꓣꓳ ꓦꓲ ꓗꓪ ꓙꓰ ꓠꓽ ꓟ ꓟꓽ ꓙꓰ ꓟꓲ ꓕꓯ ꓢꓲ ꓧꓪꓹ ꓫꓵꓽ ꓟ ꓖꓼ ꓐꓯ꓿ ꓬꓲꓻ ꓐꓴ ꓓꓽ ꓟ ꓗꓪ ꓢꓯꓸ ꓫꓵꓽ ꓢꓯꓸ ꓙꓵꓽ ꓐꓶꓽ ꓓꓰ ꓡꓯꓸ ꓓꓰ ꓟꓲ ꓠꓯ ꓗꓪ ꓚ ꓙꓰ ꓗꓴ ꓟ ꓮꓽ ꓙꓵ ꓒ ꓐꓲ ꓟꓴꓽ ꓗꓪ ꓚꓳ ꓕꓲ ꓡꓰ ꓬꓰ ꓡ ꓢꓲ ꓒꓲ-ꓕꓱ ꓔꓯ ꓜꓽ ꓐꓯ ꓙꓳ꓿ ꓒꓲ-ꓕꓱ ꓔꓯ ꓜꓽ꓿ ꓒꓲ-ꓕꓱ ꓠꓽ ꓐꓹ ꓐ ꓥ ꓠꓽ ꓕꓲ ꓫꓵꓽ ꓟꓽ ꓜꓽ ꓠꓬꓲ ꓡꓯ꓿ ꓐꓶꓽ ꓓꓰ ꓡꓯꓸ ꓓꓰ ꓠꓲꓹ ꓒꓳꓹ ꓠꓲꓹ ꓙꓰ ꓫꓵꓽ ꓥ ꓟꓽ ꓠꓴ ꓐꓯꓳ꓿ ꓪꓴ-ꓢ ꓡꓰ ꓜꓽ ꓢꓲ ꓒꓽ ꓡꓰ ꓫꓬꓻ ꓡꓰ ꓝꓴ ꓐꓯ ꓠꓴ ꓟꓽ ꓜꓽ ꓫꓵ ꓐꓯ ꓥ꓿ ꓜꓽ ꓕꓱ ꓡꓱ ꓐꓯ꓿ ꓮ ꓕꓽ ꓟ ꓬꓲ ꓔꓯ ꓓꓴ ꓠꓹ ꓫꓵ ꓥ ꓟꓲ ꓐꓯ ꓢꓲ ꓝꓲ ꓓꓴ ꓒꓳ-ꓡꓳ ꓓꓵꓽ ꓙꓽ ꓓꓵꓽ ꓙꓽ ꓓꓵꓽ ꓙꓽ ꓠꓬꓲ ꓔꓬ ꓕꓯ ꓮ ꓡꓲ ꓗꓷ ꓡꓰ ꓐꓯ꓿ ꓘꓳ-ꓡꓲ-ꓠꓲ-ꓣꓳ ꓦꓲ ꓗꓪ 10 ꓕꓱ 31 ꓝꓲ ꓗꓪ ꓝꓲ ꓓꓴ ꓕꓳ ꓶ 10 ꓕꓱ 31 ꓝꓲ ꓗꓪ ꓘꓳ-ꓡꓲ-ꓠꓲ-ꓣꓳ ꓔꓯ ꓘꓳ-ꓡꓲ-ꓠꓲ-ꓣꓳ ꓠꓴ ꓶꓼ ꓓꓰꓽ ꓪꓽ ꓘꓴ ꓘꓶꓽ ꓔꓯ ꓪꓴ-ꓢ ꓑ ꓙꓽ ꓡꓰꓳ꓿ ꓘꓳ-ꓡꓲ-ꓠꓲ-ꓣꓳ ꓕꓱ ꓕꓲ ꓣꓳ ꓟ ꓠꓬ ꓫꓸ ꓢꓴ ꓟꓶꓽ ꓢꓴ ꓔꓯ ꓬꓰ ꓙ ꓢꓴ ꓪꓴ-ꓢ ꓔꓯ ꓕꓯ ꓟꓲ ꓙ ꓡꓰ ꓘꓳ ꓢꓴ ꓦ ꓗꓪ ꓠꓲꓹ ꓒꓴꓽ ꓠꓲꓹ ꓡꓱ ꓢꓴ ꓕꓲ ꓣꓳ ꓥ ꓙꓳ꓿ ꓖꓳ ꓕꓯ ꓖꓳ ꓟ ꓔꓯ ꓟꓸ ꓖꓶ ꓙꓰ ꓠꓹ ꓟ ꓝꓲ ꓓꓴ ꓒꓲ-ꓕꓱ ꓔꓯ ꓪꓴ-ꓢ ꓡꓰ ꓟꓸ ꓖꓶ ꓡꓳ ꓫꓬ ꓐꓷˍ ꓙꓳ꓿ ꓘꓳ-ꓡꓲ-ꓠꓲ-ꓣꓳ ꓠꓬ ꓐꓶꓽ ꓞꓳ ꓥ ꓫꓵ꓿ ꓖꓳ ꓕꓯ ꓒꓲ-ꓕꓱ ꓡꓰ 10 ꓕꓱ 34 ꓝꓲ ꓗꓪ ꓪꓴ-ꓢ ꓠꓬ ꓞꓳ ꓒꓬꓱꓽ ꓢꓲ ꓢꓲ ꓟꓽ ꓥ ꓟ ꓥꓪ ꓢꓷꓸ ꓡꓰꓳ꓿ ꓠꓴ ꓦꓬꓼ ꓟꓽ ꓡ ꓟꓲ ꓕꓯꓽ ꓢꓲ ꓗꓪ ꓐꓶꓽ ꓓꓰ ꓡꓯꓸ ꓓꓰ ꓮꓽ ꓙꓵ ꓜꓲꓼ ꓞꓹ ꓟꓲ ꓠꓯ ꓗꓪ ꓠꓽ ꓞꓳ ꓫꓵꓽ ꓞꓳ ꓙꓽ ꓙꓲ ꓜꓲꓼ ꓞꓹ ꓥꓪ ꓥ꓿ ꓖꓳ ꓟ ꓔꓯ ꓔꓲ ꓫꓵꓽ ꓐꓶꓽ ꓓꓰ ꓡꓯꓸ ꓓꓰ ꓮꓽ ꓙꓵ ꓟ ꓞꓳ ꓫꓵꓽ ꓞꓳ ꓙꓽ ꓙꓲ ꓜꓲꓼ ꓞꓹ ꓢꓲ ꓥ ꓔꓯ ꓣꓴ ꓜꓽ ꓣꓴ ꓜꓽ ꓕꓱ ꓡꓱ ꓐꓯˍ꓿ ꓪꓴꓸ ꓡꓰ ꓥ ꓟꓽ ꓣꓴ ꓜꓽ ꓐꓯꓳ꓿ ꓪꓴꓸ ꓡꓰ ꓢꓲ ꓒꓽ ꓬꓰ ꓢꓲ ꓫꓬꓻ ꓡꓰ ꓝꓳ ꓐꓯˍ꓿ ꓖꓳ ꓟ ꓗꓸ ꓠꓯꓸ ꓢꓲ ꓗꓪ ꓠꓴ ꓡꓳ ꓠꓴ ꓥ ꓔꓯ ꓘꓴ ꓡꓳ ꓪꓴ-ꓢ ꓟꓸ ꓟꓲ ꓚ ꓠꓹ ꓟ ꓠꓴ ꓠꓬ ꓐꓶꓽ ꓞꓳ ꓥꓳ ꓥꓳ꓿ ꓟꓲ ꓠꓯ ꓞꓳ ꓫꓵꓽ ꓞꓳ ꓙꓽ ꓙꓲ ꓔꓯ ꓪꓴ-ꓢ ꓠꓲꓹ ꓡꓵˍ ꓡꓳ꓿ ꓪꓴ-ꓢ ꓐꓯ ꓘꓶ ꓠꓲꓹ ꓚ ꓚ ꓙꓰˍ ꓐꓯˍ ꓟ ꓔꓯ ꓐꓬꓱꓽ ꓥ ꓟ ꓝꓲ ꓓꓴ ꓒꓲ-ꓕꓱ ꓠꓲ ꓕꓱ ꓡꓱ ꓐꓯ ꓟꓸ ꓖꓶˍ ꓕꓯ ꓳ ꓚꓵ ꓚꓵ ꓥ ꓳ꓿ ꓕꓱ ꓕꓲ ꓦꓲ ꓢꓴ ꓮꓽ ꓙꓵ ꓠꓬ ꓪꓴ-ꓢ ꓔꓯ ꓠꓲꓹ ꓒꓴ ꓠꓲꓹ ꓡꓱ ꓢꓴ ꓫꓸ ꓢꓴ ꓟꓶ ꓢꓴ ꓔꓯ ꓬꓰ ꓙ ꓢꓴ ꓥ ꓟ ꓑꓶꓸ ꓓꓴ ꓕꓱ ꓕꓲ ꓦꓲ ꓢꓴ ꓮꓽ ꓙꓵ ꓝꓲ ꓓꓴ ꓒꓲ-ꓕꓱ ꓡꓰ ꓟꓸ ꓟꓲ ꓟꓸ ꓖꓶ ꓬꓰ ꓕꓯ ꓫꓵꓽ ꓙ ꓧꓪ ꓙ ꓡꓰ ꓮꓽ ꓙꓵ ꓬꓲ ꓪꓽ ꓦꓲ ꓗꓪ ꓜꓲꓼ ꓞꓹ ꓢꓲ ꓝꓲ ꓓꓴ ꓒꓲ-ꓕꓱ ꓡꓰ ꓟꓸ ꓟꓲ ꓚ ꓪꓴꓸ ꓔꓴˍ ꓕꓯ ꓳ ꓚꓵ ꓚꓵ ꓥ ꓪꓴ-ꓢ ꓠꓽ ꓞꓳ ꓒꓬꓱꓽ ꓢꓲ ꓢꓴ ꓟꓽ ꓥ ꓐꓷ ꓐꓯˍ ꓟ ꓬꓲ ꓢꓷꓸ ꓡꓰ ꓪ꓿ ꓖꓳ ꓟ ꓑꓶꓸ ꓓꓴ ꓪꓴ-ꓢ ꓔꓯ ꓙꓵꓻ ꓢꓴ ꓮꓸ ꓫꓵ ꓡ ꓢꓴ ꓔꓯˍ ꓟꓲ ꓪꓴ-ꓢ ꓠꓬ ꓞꓳ ꓒꓬꓱꓽ ꓟꓽ ꓢꓲ ꓬꓲ ꓠꓲꓹ ꓠꓵˍ ꓡꓳ꓿ ꓫꓱꓸ ꓤ ꓡꓳ꓿ ꓬꓲ ꓔꓯ ꓙꓳ ꓒꓴꓽ ꓢꓴ ꓮꓽ ꓙꓵ ꓔꓯ ꓠꓬ ꓬꓲ ꓠꓲꓹ ꓠꓵˍ ꓡꓳ ꓐꓯˍ ꓟ ꓕꓲ ꓗꓪ ꓐꓰ ꓟꓸ ꓖꓶ ꓡ ꓡꓳ꓿ ꓣꓳ-ꓟ ꓕꓳ ꓶ 2 ꓕꓱ 11 ꓝꓲ ꓮ ꓡꓲꓳ ꓐꓯ ꓠꓬꓲ ꓪꓴ-ꓢ ꓠꓽ ꓞꓳ ꓒꓬꓱꓽ ꓢꓲ ꓢꓲ ꓟꓽ ꓥ ꓕꓯ ꓞꓳ ꓤ ꓢꓲ ꓞꓳ ꓒꓬꓱꓽ ꓢꓲ ꓢꓲ ꓟꓽ ꓥ꓾ ꓞꓳ ꓐꓳ ꓞꓳ ꓫꓸ ꓤ ꓛꓲ ꓟꓶ ꓛꓲ ꓛꓲ ꓫꓳ ꓟꓬ ꓔꓶ ꓢꓲ ꓢꓲ ꓟꓽ ꓥ꓿ ꓬꓲ ꓔꓯ ꓙꓲ ꓢꓴ ꓔꓯ ꓡꓰ ꓪꓴ-ꓢ ꓠꓲꓹ ꓠꓵˍ ꓡꓳ ꓐꓯˍ ꓟ ꓕꓱ ꓡꓱ ꓐꓯ ꓟꓸ ꓖꓶ ꓡ ꓠꓬꓲ ꓮꓽ ꓘꓶꓸ ꓗꓹ ꓛꓲˍ ꓡꓳ꓿ ꓬꓲ-ꓩꓴ-ꓢꓳ 6 ꓕꓱ 9 ꓝꓲ ꓢꓲ ꓒꓽ ꓬꓰ-ꓢꓴ ꓐꓴ ꓠꓴ ꓪꓽ ꓚꓳ ꓑꓸ ꓐꓴ ꓔꓯˍ ꓟꓲ ꓖꓳ ꓟ ꓡꓰ ꓐꓰ ꓙꓲˍ ꓟ ꓬꓰ ꓖꓶ ꓢꓲ ꓬꓲ ꓠꓬ ꓞꓳ ꓒꓬꓱꓽ ꓢꓲ ꓢꓴ ꓟꓽ ꓥ ꓟ ꓠꓴ ꓪꓽ ꓢꓷꓸˍ ꓡꓳ꓿ ꓢꓲ ꓒꓽ ꓬꓰ-ꓢꓴ ꓔꓯ ꓢꓲ ꓒꓽ ꓐꓴ ꓔꓯ ꓐꓯ ꓖꓪ ꓕꓲ ꓟ ꓪ ꓔꓲ ꓢꓲ ꓒꓽ ꓔꓯ ꓟꓯꓼ ꓤ ꓔꓯ ꓢꓲ ꓒꓽ ꓙꓲ-ꓢꓴ ꓔꓯ ꓕꓱ ꓡꓱ ꓐꓯˍ ꓟ ꓠꓯ ꓠꓴ ꓪꓽ ꓚꓳ ꓑꓸ ꓐꓴ ꓔꓯ ꓙꓲˍ ꓟ ꓬꓰ ꓖꓶ꓾ ꓙꓲˍ ꓟ ꓕꓱ ꓡꓱ ꓬꓰ ꓖꓶ꓿ ꓥꓪ ꓠꓽ ꓞꓳ ꓒꓬꓱꓽ ꓢꓲ ꓢꓲ ꓟꓽ ꓥ꓿ ꓕꓲ ꓡꓲ ꓚꓳ ꓑꓸ ꓢꓲ ꓒꓽ ꓮꓽ ꓙꓵ ꓔꓯ ꓠꓲꓹ ꓠꓵ ꓢꓴ ꓥꓳ꓿ ꓠꓴ ꓪꓽ ꓚꓳ ꓑꓸ ꓔꓯˍ ꓟꓲ ꓙꓲˍ ꓟ ꓕꓲ ꓡꓲ ꓬꓰ ꓖꓶ꓿ ꓥ ꓠꓽ ꓠꓴ ꓔꓯ ꓖꓶ ꓠꓴ ꓖꓶ ꓢꓲ ꓒꓽ ꓥꓳ꓿ ꓥ ꓠꓴ ꓚꓳ ꓑꓸ ꓔꓯ ꓖꓶ ꓕꓲ ꓡꓲ ꓠꓲꓹ ꓠꓵˍ ꓥ꓿ ꓠꓴˍ ꓟꓲ ꓕꓲ ꓡꓲ ꓠꓲꓹ ꓠꓵ꓿ ꓥꓪ ꓠꓽ ꓞꓳ ꓒꓬꓱ ꓢꓲ ꓢꓴ ꓟꓽ ꓥ ꓐꓰ ꓢꓲ ꓒꓽ ꓬꓰ-ꓢꓴ ꓡꓰ ꓕꓱ ꓡꓱ ꓐꓯ ꓔ ꓟ ꓥ ꓪ꓿ ꓖꓳ ꓟ ꓑꓶꓸ ꓓꓴ ꓣꓳ ꓠꓬ ꓞꓳ ꓒꓬꓱ ꓢꓲ ꓢꓴ ꓟꓽ ꓥ꓿ ꓟꓲ ꓠꓯ ꓡ ꓞꓳ ꓠꓽ ꓞꓳ ꓒꓬꓱ ꓢꓲ꓾ ꓠꓴ ꓠꓽ ꓞꓳ ꓐꓳ ꓥ꓾ ꓠꓴ ꓠꓽ ꓞꓳ ꓫꓸ ꓥ꓾ ꓠꓴ ꓠꓽ ꓘꓶꓸ ꓐꓬ꓾ ꓠꓴ ꓠꓽ ꓟꓽ ꓐꓬ ꓕꓱ ꓡꓱ ꓐꓯˍ꓿ ꓠꓴ ꓠꓽ ꓜꓽ ꓛꓲ ꓥ꓾ ꓠꓴ ꓠꓽ ꓛꓲ ꓫꓳꓸ ꓥ꓿ ꓠꓴ ꓔꓯ ꓠꓬꓲ ꓟꓽ ꓟꓴ꓿ ꓬ-ꓗꓴ ꓕꓳ ꓗꓪ ꓡꓰ ꓐꓯꓳ꓿ ꓐꓯ ꓞꓲ ꓙꓲ ꓙꓲ ꓖꓪ ꓞꓳ ꓐꓳ ꓕꓲ ꓣꓳ ꓟꓸ ꓒ ꓓꓽ ꓕꓲ ꓣꓳ ꓡ ꓐꓯ꓿ ꓠꓴ ꓠꓽ ꓮꓽ ꓟꓴ ꓟ ꓠꓬꓲ ꓔ ꓡꓯ꓾ ꓑ ꓔꓶ ꓮꓽ ꓟꓴ ꓟ ꓠꓬꓲ ꓔ ꓡꓯ꓿ ꓦꓲ ꓠꓴ ꓠꓽ ꓞꓳ ꓐꓲ ꓡꓲ ꓞꓳ ꓫꓸ ꓐꓷ ꓠꓴ ꓚꓳ ꓢ ꓙꓳ ꓠꓬꓲ ꓔ ꓡꓯ꓿ ꓕꓱ ꓡꓱ ꓐꓯ ꓙꓳ꓿ ꓪꓴꓸ ꓟ ꓞꓳ ꓒꓬꓱ ꓢꓲ ꓢꓴ꓿ ꓟꓲ ꓠꓯ ꓡ ꓞꓳ ꓠꓬ ꓕꓱ ꓡꓱ ꓗꓹ ꓐꓰ ꓫꓵ꓿ ꓟꓲ ꓠꓯ ꓡ ꓞꓳ ꓡꓰ ꓐꓰ ꓟꓽ ꓗꓹ ꓪꓴ-ꓢ ꓠꓽ ꓞꓳ ꓒꓬꓱ ꓢꓲ ꓢꓴ ꓟꓽ ꓥ꓿ ꓢꓲ ꓒꓽ ꓠꓴ ꓢꓲ ꓒꓽ ꓣꓱꓽ ꓔꓬ꓾ ꓠꓴ ꓧꓪ ꓒ ꓣꓱꓽ ꓔꓬ ꓖꓶ ꓥꓪ ꓠꓬꓲ ꓞꓳ ꓒꓬꓱ ꓢꓲ ꓢꓴ ꓟꓽ ꓥ꓿ ꓥ ꓠꓬꓲ ꓮꓽ ꓙꓵ ꓔꓯ ꓕꓲ ꓡꓲ ꓠꓲꓹ ꓠꓴ ꓥ꓿ ꓠꓴ ꓖꓶ ꓠꓴ ꓚꓳ ꓑꓸ ꓔꓯ ꓕꓲ ꓡꓲ ꓠꓲꓹ ꓠꓴ꓿ ꓕꓱ ꓡꓱ ꓐꓯ ꓥ꓿ ꓖꓳ ꓟ ꓑꓶꓸ ꓓꓴ ꓞꓳ ꓒꓬꓱ ꓢꓲ ꓢꓴ ꓟꓲ ꓠꓯ ꓞꓳ ꓤ ꓡꓰ ꓐꓰ ꓪꓴ-ꓢ ꓟꓽ ꓗꓹ꓿ ꓪꓴ-ꓢ ꓠꓬ ꓕꓲ ꓡꓲ ꓠꓲꓹ ꓠꓴ ꓥ꓿ ꓞꓳ ꓐꓳ ꓞꓳ ꓫꓸ ꓙꓵ ꓢꓷꓸ ꓢꓴ ꓓꓻ ꓢꓴ ꓪ ꓔꓲ ꓢꓲ ꓒꓽ ꓙꓵ ꓔꓯ ꓕꓲ ꓡꓲ ꓠꓲꓹ ꓠꓴ ꓥ꓿ ꓚꓳ ꓑꓸ ꓚꓳ ꓟ ꓡꓰ ꓟꓲ ꓢꓲ ꓒꓽ ꓣꓳ ꓓꓯ ꓢ ꓪꓴꓽ ꓢꓴ ꓣꓳ ꓪ ꓜꓽ ꓣꓳ ꓡꓳ ꓑ ꓕꓲ ꓡꓲ ꓗꓷ ꓡꓰ ꓟꓲ ꓕꓲ ꓡꓲ ꓔꓯ ꓪꓴ-ꓢ ꓠꓲꓹ ꓠꓴ ꓥ꓿ ꓖꓳ ꓟ ꓑꓶꓸ ꓓꓴ ꓠꓴ ꓥꓪ ꓔꓯ ꓠꓲꓹ ꓠꓴ ꓥꓳ ꓐꓯ꓾ ꓠꓴ ꓚꓳ ꓑꓸ ꓔꓯ ꓖꓶ ꓕꓱ ꓡꓱ ꓠꓲꓹ ꓠꓴ ꓐꓰ ꓠꓲ ꓢꓲ ꓒꓽ ꓪꓴ ꓔꓯ ꓕꓱ ꓡꓱ ꓟꓸ ꓔꓳ ꓫꓵ ꓐꓯ ꓘꓶ ꓥ꓿ ꓗꓳ-ꓡꓳ-ꓫꓵ 3 ꓕꓱ 25 ꓝꓲ꓾ ꓛꓬ ꓢꓴ ꓠꓬ ꓛꓬ ꓒꓴ ꓟꓶˍ ꓥꓳ꓾ ꓪꓴ-ꓢ ꓠꓬ ꓞꓳ ꓒꓬꓱꓽ ꓢꓲ ꓢꓴ ꓟꓽ ꓥ꓿ ꓕꓯ ꓪ ꓔꓲ ꓛꓬ ꓡꓰ ꓐꓰ ꓖꓶ ꓪ ꓔꓲ ꓔꓯ ꓛꓬ ꓒꓴ ꓖꓶˍ ꓥꓳ꓿ ꓢꓲ ꓤ ꓛꓬ ꓡꓰ ꓐꓰ ꓖꓶ ꓢꓲ ꓤ ꓔꓯ ꓛꓬ ꓒꓴ ꓖꓶˍ ꓥꓳ꓿ ꓟꓸ ꓒ ꓛꓬ ꓡꓰ ꓐꓰ ꓟꓸ ꓒ ꓔꓯ ꓛꓬ ꓒꓴ ꓖꓶˍ ꓥꓳ꓿ ꓜꓽ ꓛꓲ ꓟꓶ ꓛꓲ ꓛꓬ ꓡꓰ ꓐꓰ ꓛꓲ ꓫꓳ ꓟꓬ ꓔꓶ ꓛꓬ ꓡꓰ ꓐꓰ ꓖꓶ ꓛꓲ ꓫꓳ ꓟꓬ ꓔꓶ ꓔꓯ ꓛꓬ ꓒꓴ ꓖꓶˍ ꓥꓳ꓿ ꓪꓴ-ꓢ ꓠꓽ ꓮꓽ ꓟ ꓛꓬ ꓡꓰ ꓮꓽ ꓟ ꓔꓯ ꓛꓬ ꓒꓴ ꓖꓶˍ ꓞꓳ ꓒꓬꓱꓽ ꓟꓽ ꓢꓲ꓿ ꓥꓳ ꓟ ꓑꓶꓸ ꓓꓴ ꓥꓪ ꓠꓬ ꓟꓸ ꓒ ꓡꓯ꓾ ꓥꓪ ꓠꓬ ꓟꓸ ꓟ ꓡꓯ꓾ ꓥꓪ ꓠꓬ ꓪ ꓔꓲ ꓡꓯ꓾ ꓠꓴ ꓠꓬ ꓞꓳ ꓫꓸ ꓡꓯ꓾ ꓥꓪ ꓠꓬ ꓞꓳ ꓐꓳ ꓡꓯ꓾ ꓕꓱ ꓡꓱ ꓐꓯˍ ꓟꓲ ꓪꓴ-ꓢ ꓕꓲ ꓫꓵꓽ ꓔꓯ ꓟꓽ ꓡꓳ꓿ ꓪꓴ-ꓢ ꓠꓽ ꓞꓳ ꓒꓬꓱꓽ ꓟꓽ ꓢꓲ꓿ ꓕꓲ ꓡꓲ ꓛꓬ ꓒꓴ ꓟꓶ ꓢꓴ ꓔꓯ ꓠꓬ ꓝꓴꓲ ꓙꓳ ꓢꓴ ꓔꓯ ꓝꓴꓲ ꓙꓳ ꓢꓴˍ ꓡꓰ ꓕꓱ ꓡꓱ ꓚꓬꓹ ꓖꓶˍ ꓥ꓿ ꓟꓽ ꓙꓳ ꓢꓴ ꓔꓯ ꓟꓽ ꓙꓳ ꓢꓴˍ ꓡꓰ ꓕꓱ ꓡꓱ ꓚꓬꓹ ꓖꓶˍ ꓥ꓿ ꓖꓳ ꓟ ꓑꓶꓸ ꓓꓴ ꓣꓳ ꓠꓬ ꓕꓱ ꓟ ꓔꓯ ꓧꓪꓸ ꓛꓲ ꓢꓲ ꓠꓬꓲ ꓞꓳ ꓒꓬꓱꓽ ꓢꓲ ꓢꓴ ꓟꓽ ꓥ ꓟ ꓪꓴ-ꓢ ꓔꓯ ꓙꓳ ꓒꓴ ꓡꓯ꓾ ꓙꓳ ꓒꓴ ꓠꓯꓹ ꓟ ꓪꓴ-ꓢ ꓥ ꓐꓯˍ ꓟ ꓕꓽ ꓟꓲ ꓡꓲ꓿ 1 ꓒꓲ-ꓕꓱ ꓕꓳ ꓶ 1 ꓕꓱ 17 ꓝꓲ꓿ ꓮꓽ ꓟꓹ ꓟꓲ ꓮ ꓡꓲ ꓬꓰ ꓠꓬ ꓖꓳ ꓡꓱ ꓞꓳ ꓒꓬꓱꓽ ꓟꓽ ꓢꓲ ꓢꓲ ꓐꓯ ꓟꓴ ꓘꓶꓽ ꓢꓴ ꓪꓴ-ꓢ ꓔꓯ ꓠꓴ ꓪꓽ ꓐꓹ ꓐ ꓘꓴˍ ꓠꓬꓲ ꓠꓴ ꓪꓽ ꓟꓲ ꓠꓯ ꓗꓪ ꓞꓳ ꓬꓯꓼ ꓟꓴ ꓔꓬ ꓕꓯ ꓬꓲ ꓔꓯ ꓙꓴ ꓒꓵꓽ ꓢꓲ ꓦꓬꓼ ꓠꓬꓲ ꓗꓳꓸ ꓠꓯꓹ ꓡꓳ꓿ ꓕꓯ ꓕꓱ ꓡꓱ ꓐꓯˍ ꓟ ꓮꓽ ꓟ ꓟꓬꓽ ꓟ ꓠꓴ ꓮ ꓡꓲ ꓬꓰ ꓔ ꓥ ꓡꓲ ꓬꓰ ꓔ ꓟ ꓔꓯ ꓢꓪ ꓢꓲ ꓠꓬꓲ ꓐꓯ ꓟꓴ ꓘꓶꓽ ꓢꓴ ꓣꓳ ꓐꓹ ꓐ ꓪꓴ-ꓢ ꓔꓯ ꓣꓳ ꓮꓽ ꓐꓽ ꓐꓹ ꓐ ꓘꓴ ꓔꓬ ꓠꓬꓲ ꓣꓳ ꓟꓲ ꓠꓯ ꓗꓪ ꓢꓯꓸ ꓔꓬ ꓕꓯ ꓪꓴ-ꓢ ꓔꓯ ꓙꓳ ꓒꓴ꓾ ꓬꓲ ꓔꓯ ꓙꓳ ꓒꓴ ꓢꓲ ꓠꓬꓲ ꓦꓬꓼ ꓠꓬꓲ ꓗꓳꓸ ꓠꓯꓹ ꓡꓳ ꓕꓱ ꓡꓱ ꓐꓯˍ ꓟ ꓖꓳ ꓟ ꓑꓶꓸ ꓓꓴ ꓥ ꓪ꓿ ꓪꓴ-ꓢ ꓠꓬꓲ ꓞꓳ ꓒꓬꓱꓽ ꓢꓲ ꓢꓲ ꓟꓽ ꓥ꓿ ꓟꓽ ꓥ ꓟ ꓑꓶꓸ ꓓꓴ ꓠꓴ ꓛꓬꓻ ꓡꓰ ꓐꓰ ꓥ ꓛꓬꓻ ꓡꓰ ꓐꓰ ꓡꓰ ꓕꓲ ꓡꓲ ꓥꓳ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓕꓯ ꓛꓬꓻ ꓖꓴ ꓥꓳꓽ ꓖꓴ ꓟꓽ ꓙꓳ ꓠꓹ ꓟ ꓢꓲ ꓒꓽ ꓠꓯꓸꓼ ꓗꓪ ꓪ ꓜꓲ ꓢꓲ ꓒꓽ ꓔꓯ ꓕꓲ ꓡꓰ ꓠꓹ ꓟ ꓢꓲ ꓒꓽ ꓠꓲꓹ ꓡꓶꓽ ꓔꓯ ꓛꓳ ꓢꓲ ꓠꓬꓲ ꓢꓯꓸ ꓔꓬ ꓓꓴ ꓬꓰ ꓡꓯ꓿ ꓖꓳ ꓡꓱ ꓬꓰ ꓕꓯ ꓠꓬ ꓪꓴ-ꓢ ꓡꓰ ꓣꓳ ꓔꓯ ꓫꓱꓸ ꓤ ꓢꓲ ꓠꓬꓲ ꓬꓲ ꓔꓯ ꓙꓳ ꓒꓴꓽ ꓢꓴ ꓔꓯ ꓠꓽ ꓐꓯ ꓟꓴ ꓟꓽ ꓘꓶꓽ꓿ ꓟꓽ ꓙꓳ ꓒꓴꓽ ꓢꓴ ꓔꓯ ꓠꓽ ꓞꓳ ꓒꓬꓱꓽ ꓟꓽ ꓢꓲ ꓬꓲ ꓠꓲ ꓘꓶꓽ ꓡ ꓥꓳ꓿ ꓖꓳ ꓟ ꓑꓶꓸ ꓓꓴ ꓣꓳ ꓔꓯ ꓪꓴ-ꓢ ꓡꓰ ꓫꓱꓸ ꓤ ꓡ ꓠꓹ ꓟ ꓬꓲ ꓔꓯ ꓙꓳ ꓒꓴꓽ ꓢꓲ ꓦꓬꓼ ꓠꓬꓲ ꓗꓳꓸ ꓡꓯ꓿ ꓬꓲ ꓔꓯ ꓙꓳ ꓒꓴꓽ ꓢꓲ ꓞꓳ ꓙꓳ ꓢꓯꓸ ꓔꓬ ꓡꓯ ꓐꓯ ꓓꓴ ꓟ ꓥ ꓪ꓿ ꓓꓳ ꓙꓲ ꓕꓳ ꓶ 1 ꓕꓱ 17 ꓝꓲ꓾ 16꓾ 17 ꓝꓲ꓿ ꓠꓴ ꓪꓽ ꓡꓰ ꓦꓲ ꓐꓲ ꓣꓳ ꓡ ꓞꓳ ꓤ ꓟꓶ ꓤ ꓐꓴ ꓔꓯ ꓤ ꓠꓱ ꓖꓳ ꓖꓶˍ ꓕꓯ ꓮꓸ ꓐꓲ ꓤ ꓥ ꓠꓬ ꓢꓰꓼ ꓗꓷ꓾ ꓮꓸ ꓟꓲꓽ ꓥ ꓠꓬ ꓝꓲ ꓔ ꓐꓰ ꓕꓴ ꓪꓽ ꓖꓶˍ ꓡꓳ꓿ ꓖꓳ ꓡꓱ ꓥ ꓟꓲ ꓤ ꓠꓱ ꓖꓳ ꓢꓴ ꓐꓴ ꓠꓬ ꓪꓴ-ꓢ ꓔꓯ ꓙꓳ ꓒꓵꓽ ꓢꓴ ꓥ ꓠꓬꓲ ꓬꓲ ꓙꓵꓽ ꓪ ꓔꓲ ꓕꓴ ꓪꓽ ꓔꓯ ꓕꓴ ꓪꓽ ꓖꓶˍ ꓟ ꓔꓯ ꓟꓽ ꓛꓳ ꓛꓳ ꓮꓸ ꓐꓲ ꓤ ꓔꓯˍ ꓟꓲ ꓝꓲ ꓔ ꓡꓳ꓿ ꓕꓯ ꓪꓴ-ꓢ ꓔꓯ ꓙꓳ ꓒꓵꓽ ꓢꓴ ꓔꓯ ꓞꓳ ꓤ ꓟ ꓢꓰꓼ ꓗꓷ ꓐꓯ ꓡꓰ ꓬꓲ ꓟꓽ ꓢꓰꓽ꓿ ꓮ ꓠꓴ ꓬꓲ-ꓢꓷ-ꓡꓰ ꓐꓴ ꓬꓲ ꓙꓲ ꓟꓴ ꓗꓪ ꓩꓽ ꓣꓳ ꓡꓯꓼ ꓒꓯꓹ ꓗꓪ ꓔꓬ ꓕꓯ ꓬꓲ-ꓢꓷ-ꓡꓰ ꓐꓴ ꓠꓽ ꓪꓴ-ꓢ ꓡꓰ ꓡꓳꓸ ꓙ ꓔ ꓙ ꓟ ꓑꓶꓸ ꓓꓴ ꓕꓲ ꓠꓬꓲ ꓕꓲ ꓠꓬꓲ ꓤ ꓫꓴ ꓠꓴ ꓫꓴ ꓠꓲ ꓪꓽ ꓠꓬꓲ ꓡ ꓥ꓾ ꓪꓽ ꓠꓬꓲ ꓡ ꓢꓯꓼ ꓙꓳ ꓡ꓿ ꓬꓲ-ꓢꓷ-ꓡꓰ ꓐꓴ ꓮꓽ ꓘꓶꓸ ꓪꓽ ꓠꓬꓲ ꓮꓽ ꓘꓶꓸ ꓢꓯꓼ ꓙꓳ ꓡ ꓕꓯ ꓪ ꓔꓲ ꓩꓽ ꓣꓳ ꓟ ꓙꓽ ꓫꓸ ꓡꓰꓳ ꓙꓳ ꓙꓴ ꓡꓰꓳ ꓙꓳ꓿ ꓮ ꓠꓯ ꓬꓲ-ꓢꓷ-ꓡꓰ ꓐꓴ ꓠꓽ ꓕꓲ ꓠꓬꓲ ꓡꓰ ꓕꓲ ꓠꓬꓲ ꓪꓽ ꓠꓬꓲ ꓡ ꓕꓯ ꓪꓽ ꓠꓬꓲ ꓡ ꓟ ꓠꓯ ꓣꓳ ꓠꓽ ꓬꓲ ꓪꓽ ꓔꓯ ꓢꓲ ꓙꓴ ꓠ ꓗꓷ ꓡꓰ ꓟꓽ ꓢꓷꓸ ꓟ ꓬꓲ-ꓢꓷ-ꓡꓰ ꓡ ꓞꓳ ꓐꓴ ꓤ ꓠꓱ ꓦꓵꓽ ꓕꓯ ꓦꓲ ꓐꓲ ꓣꓳ ꓡ ꓞꓳ ꓐꓴ ꓤ ꓟꓶ ꓤ ꓐꓴ ꓤ ꓠꓱ ꓦꓵꓽ ꓕꓯ ꓤ ꓠꓱ ꓖꓳ ꓢꓴ ꓠꓴ ꓪꓽ ꓙꓽ ꓥ꓾ ꓤ ꓠꓱ ꓖꓳ ꓢꓴ ꓠꓯ ꓞꓲꓼ ꓢꓲ ꓟ ꓠꓴ ꓪꓽ ꓙꓽ꓿ ꓬꓲ-ꓢꓷ-ꓡꓰ ꓡ ꓞꓳ ꓐꓴ ꓞꓳ ꓑ ꓤ ꓦꓵꓽ ꓠꓬꓲ ꓢꓰꓼ ꓗꓷ ꓤ ꓟꓶ ꓤ ꓦꓵꓽ ꓠꓬꓲ ꓝꓲ ꓔ ꓕꓱ ꓡꓱ ꓐꓰ ꓫꓵ꓿ ꓖꓳ ꓡꓱ ꓖꓶ ꓠꓲ ꓤ ꓠꓱ ꓖꓳ ꓢꓴ ꓔꓯ ꓡꓰ ꓐꓯ ꓬꓲ ꓪꓽ ꓠꓽ ꓪꓴ-ꓢ ꓔꓯ ꓙꓳ ꓒꓴ ꓙꓳ꓾ ꓪꓴ-ꓢ ꓔꓯ ꓙꓳ ꓒꓴ ꓟ ꓤ ꓟꓶ ꓤ ꓥ ꓙꓳ꓾ ꓪꓴ-ꓢ ꓔꓯ ꓙꓳ ꓒꓴ ꓟ ꓠꓯ ꓞꓲꓼ ꓢꓲ ꓟ ꓥ ꓟ ꓑꓶꓸ ꓓꓴ ꓬꓲ ꓙꓵꓽ ꓪ ꓔꓲ ꓕꓴ ꓘꓶꓽ ꓔꓯ ꓐꓯ ꓘꓶꓽ ꓔꓯ ꓟꓽ ꓠ ꓠꓹ ꓟꓽ ꓛꓳ ꓛꓳ ꓮ ꓐꓲ ꓤ ꓔꓯ ꓟꓲ ꓝꓲ ꓔ ꓡꓳ ꓕꓱ ꓡꓱ ꓐꓯˍ ꓟ꓿ ꓬꓲ ꓪꓽ ꓠꓽ ꓪꓴ-ꓢ ꓔꓯ ꓙꓳ ꓒꓴ ꓢꓴ ꓥ ꓟ ꓑꓶꓸ ꓓꓴ ꓠꓲ ꓮ ꓐꓲ ꓤ ꓔꓯ ꓖꓶ ꓝꓲ ꓔ꓾ ꓮ ꓟꓲ ꓔꓯ ꓖꓶ ꓝꓲ ꓔ ꓥ꓿ ꓠꓬꓲ ꓟꓲ ꓣꓳ ꓡꓰ ꓪꓴ-ꓢ ꓠꓲ ꓢꓰꓼ ꓐꓯˍ ꓟ ꓠꓯ ꓢꓰꓼ꓾ ꓞꓳ ꓤ ꓠꓲ ꓢꓰꓼ ꓐꓯˍ ꓟ ꓠꓬꓲ ꓕ ꓢꓰꓼ꓿ ꓬꓲ ꓪꓽ ꓠꓬ ꓞꓳ ꓤ ꓔꓯ ꓟꓽ ꓙꓳ꓾ ꓪꓴ-ꓢ ꓔꓯ ꓙꓳˍ꓿ ꓪ ꓔꓲ ꓔꓯ ꓟꓽ ꓙꓳ꓾ ꓪꓴ-ꓢ ꓔꓯ ꓙꓳˍ꓿ ꓪ ꓔꓲ ꓕꓴ ꓪꓽ ꓔꓯ ꓡꓰ ꓟꓽ ꓙꓳ ꓙꓳ꓿ ꓬꓲ ꓪꓽ ꓠꓬ ꓪꓴ-ꓢ ꓔꓯ ꓙꓳ ꓒꓴ ꓟ ꓑꓶꓸ ꓓꓴ ꓠꓬꓲ ꓫꓵꓽ ꓡꓱꓸꓼ ꓔꓯ ꓮ ꓐꓲ ꓔꓯ ꓮ ꓟꓲ ꓮ ꓟꓲ ꓔꓯ ꓮ ꓟꓲ ꓝꓲ ꓔ ꓡꓳ ꓕꓱ ꓡꓱ ꓐꓯˍ꓿ ꓖꓳ ꓟ ꓑꓶꓸ ꓓꓴ ꓪꓴ-ꓢ ꓔꓯ ꓙꓳ ꓒꓴ ꓟ ꓡ ꓞꓳ ꓔꓯ ꓪꓴ-ꓢ ꓠꓲ ꓶꓼ ꓤ ꓫꓱꓹ ꓤ ꓧꓳꓽ ꓘꓶꓽ ꓢꓲ ꓦꓲ ꓟꓽ ꓙꓳ ꓢꓴ ꓔꓯ ꓦꓲ ꓙꓳ ꓗꓪ ꓙꓳ ꓝꓲ ꓗꓹ ꓛꓲ ꓢꓲ ꓡꓲ ꓟ ꓦꓬꓼ ꓠꓬꓲ ꓗꓳꓸ ꓔꓬ ꓝꓲˍ ꓥ꓿ ꓖꓳ ꓟ ꓑꓶꓸ ꓓꓴ ꓣꓳ ꓥ ꓟꓲ ꓪꓴ-ꓢ ꓐꓯˍ ꓟ ꓔꓯ ꓟꓽ ꓙꓳ ꓙꓳ ꓡ ꓞꓳ ꓪ ꓔꓲ ꓐꓯˍ ꓟ ꓔꓯ ꓙꓳ ꓢꓴ ꓕꓽ ꓗꓷ ꓡꓰ ꓝꓲ꓿ ꓪ ꓔꓲ ꓐꓯˍ ꓟ ꓔꓯ ꓟꓽ ꓙꓳ ꓙꓳ ꓪꓴ-ꓢ ꓐꓯˍ ꓟ ꓔꓯ ꓙꓳ ꓢꓲ ꓪꓴ-ꓢ ꓔꓯ ꓙꓳ ꓒꓴ ꓢꓲ ꓪꓴ-ꓢ ꓠꓲꓹ ꓡꓶꓽ ꓔꓯ ꓛꓳ ꓡꓯ꓿ ꓖꓳ ꓕꓯ ꓪꓴ-ꓢ ꓡꓰ ꓣꓳ ꓔꓯ ꓬꓲꓼ ꓙ ꓥꓳ꓿ ꓠꓬꓲ ꓚ ꓟꓲ ꓕꓳ ꓶ 19 ꓕꓱ 7 ꓝꓲ ꓠꓴ ꓪꓽ ꓠꓬ ꓬꓲ ꓧꓳꓽ ꓧꓪ ꓔꓯ ꓙꓳ ꓒꓵꓽ ꓢꓲ ꓫꓵꓽ ꓪꓴꓻ ꓐꓯ ꓞꓷꓹ ꓕꓯ ꓬꓲ ꓜꓲꓽ ꓙꓽ ꓟꓳ꓿ ꓬꓲ ꓧꓳꓽ ꓧꓪ ꓣꓳ ꓪꓴ-ꓢ ꓠꓯꓸꓼ ꓗꓪ ꓠꓬ ꓔꓱꓹˍ ꓟ ꓐꓯ ꓟꓴ ꓔꓯ ꓧꓶꓸ ꓡꓰ ꓝꓲˍ ꓟ ꓐꓰ ꓞꓳ ꓒꓬꓱꓽ ꓢꓲˍ ꓟ ꓟꓽ ꓙꓳ꓿ ꓝꓮꓲ ꓠꓬ ꓘꓶꓽ ꓕꓴ ꓗꓸ ꓟ ꓟꓲ ꓟꓽ ꓙꓳ ꓐꓯˍ ꓡꓳ꓿ ꓬꓲ-ꓢꓷ-ꓡꓰ ꓟꓴꓽ ꓗꓪ ꓐꓯ ꓟꓴ ꓫꓬꓹ ꓒ ꓐꓴ ꓔꓯ ꓐꓯ ꓖꓶˍ ꓟ꓾ ꓐꓯ ꓟꓴ ꓫꓬꓹ ꓒ ꓐꓴ ꓔꓯ ꓮ ꓡꓲ ꓐꓯ ꓖꓶˍ꓿ ꓬꓲ ꓧꓳꓽ ꓧꓪ ꓪꓴ-ꓢ ꓔꓯ ꓙꓳ ꓒꓴ ꓢꓴ꓾ ꓬꓲ ꓧꓳꓽ ꓧꓪ ꓪꓴ-ꓢ ꓫꓵꓽ ꓪꓴ ꓛꓬ ꓢꓴ꓾ ꓐꓯ ꓞꓷꓹ ꓢꓴ ꓠꓴ ꓪꓽ ꓜꓴ꓿ ꓐꓯ ꓟꓴ ꓫꓬꓹ ꓒ ꓠꓴ ꓪꓽ ꓜꓴ꓿ ꓜꓽ ꓟꓳ꓾ ꓜꓽ ꓟꓳ꓿ ꓬꓲ ꓧꓳꓽ ꓧꓪ ꓣꓳ ꓪꓴ-ꓢ ꓠꓯꓸꓼ ꓗꓪ ꓠꓽ ꓔꓱꓹˍ ꓟ ꓐꓯ ꓟꓴ ꓔꓯ ꓧꓶꓸ ꓡꓰ ꓝꓲ ꓢꓴ ꓟꓽ ꓙꓳ꓿ ꓣꓳ ꓐꓹ ꓐ ꓪꓴ-ꓢ ꓠꓽ ꓞꓳ ꓒꓬꓱꓽ ꓢꓲ ꓢꓴ ꓟꓽ ꓥ꓿ ꓬꓲ ꓐꓯ ꓟꓴ ꓔꓯ ꓟꓽ ꓧꓶꓸ ꓡꓰ ꓝꓲ꓾ ꓞꓳ ꓐꓳ ꓛꓳ ꓢ ꓟꓽ ꓢꓲ꓾ ꓮ ꓕꓯˍ ꓟꓲ ꓕꓲ ꓡꓰ ꓥꓳ꓾ ꓘꓶꓽ ꓕꓴ ꓗꓸ ꓟ ꓔꓯˍ ꓟꓲ ꓬꓲ ꓟꓽ ꓠꓴ꓿ ꓕꓱ ꓡꓱ ꓐꓯ ꓖꓶˍ꓿ ꓐꓯ ꓟꓴ ꓫꓬꓹ ꓒ ꓢꓴ ꓕꓲ꓾ ꓐꓯ ꓟꓴ ꓫꓬꓹ ꓒ ꓕꓲ ꓜꓴ ꓔꓯ ꓕꓱ ꓡꓱ ꓐꓯ ꓖꓶˍ꓿ ꓮꓸ ꓫꓵ ꓑꓶꓸ ꓓꓴ ꓕꓱ ꓐꓯ ꓖꓶˍ꓿ ꓐꓯ ꓟꓴ ꓫꓬꓹ ꓒ ꓕꓲ ꓜꓴ ꓟ ꓠꓽ ꓟꓴ ꓛꓲ ꓟ ꓔꓯ ꓠꓬꓲ ꓟꓽ ꓟꓴ꓿ ꓞꓳ ꓐꓳ ꓔꓯ ꓡꓰ ꓠꓬꓲ ꓟꓴ꓾ ꓞꓳ ꓐꓳ ꓒꓴ ꓖꓶ ꓡ ꓟ ꓔꓯ꓾ ꓘꓶꓽ ꓕꓴ ꓖꓶ ꓡ ꓟ ꓔꓯ ꓓꓰ ꓥꓳ ꓡꓳꓸ ꓢꓲ ꓠꓬꓲ ꓟꓴ ꓛꓲ ꓟ ꓔꓯ ꓠꓽ꓾ ꓟꓴ ꓛꓲ ꓟ ꓦ ꓟꓲ ꓦꓳ ꓠꓬꓲ꓾ ꓟꓴ ꓛꓲ ꓟ ꓦ ꓟꓲ ꓢ ꓗ ꓙꓲ ꓩꓴ ꓠꓬꓲ ꓕꓱ ꓡꓱ ꓬꓲ ꓫꓵ꓿ ꓖꓳ ꓟ ꓑꓶꓸ ꓓꓴ ꓬꓲ ꓪꓽ ꓔꓯ ꓕꓱ ꓡꓱ ꓐꓯ ꓖꓶˍ꓿ ꓣꓳ ꓪꓴ-ꓢ ꓠꓯꓸꓼ ꓗꓪ꓾ ꓬꓲ ꓧꓳꓽ ꓧꓪ ꓪꓴ-ꓢ ꓠꓯꓸꓼ ꓗꓪ ꓠꓽ ꓕꓱ ꓡꓱ ꓫꓵ ꓟꓽ ꓙꓳ꓿ ꓘꓶꓽ ꓕꓴ ꓗꓸ ꓟ ꓡꓰ ꓬꓲ ꓟꓽ ꓠꓴ꓿ ꓐꓯ ꓟꓴ ꓧꓶꓸ ꓡꓰ ꓝꓲˍ ꓟ ꓡꓰ ꓬꓲ ꓟꓽ ꓠꓴ꓿ ꓣꓳ ꓐꓹ ꓐ ꓪꓴ-ꓢ ꓠꓽ ꓔꓱꓹ ꓔꓱꓹ ꓥ꓾ ꓔꓱꓹˍ ꓟ ꓐꓯ ꓟꓴ ꓫꓬꓹ ꓒ ꓥ꓾ ꓠꓴ ꓪꓽ ꓜꓴꓻ ꓙ ꓟꓳ ꓥ꓾ ꓔꓱꓹ ꓔꓱꓹ ꓫꓬꓹ ꓥ꓾ ꓪꓴ-ꓢ ꓡꓰ ꓠꓴ ꓪꓽ ꓔꓯ ꓐꓯ ꓟꓴ ꓟꓽ ꓘꓶꓽ ꓡ ꓠꓹ ꓟ ꓠꓴ ꓪꓽ ꓖꓶ ꓔꓱꓹ ꓔꓱꓹ ꓫꓬꓹ ꓥ꓿ ꓕꓱ ꓡꓱ ꓐꓯ ꓟꓴ ꓫꓬꓹ ꓒ ꓐꓴ ꓔꓯ ꓕꓱ ꓡꓱ ꓐꓯ ꓖꓶˍ ꓟ ꓥꓳ꓿ ꓖꓳ ꓟ ꓑꓶꓸ ꓓꓴ ꓮ ꓟꓶ ꓠꓬꓲꓸ ꓟꓲ ꓣꓳ ꓜꓶꓻ ꓦꓬꓼ ꓠꓬꓲ ꓗꓪ ꓡꓰ ꓐꓯ ꓟꓴ ꓫꓬꓹ ꓒ ꓔꓯ ꓘꓴꓻ ꓕꓯ꓾ ꓫꓵꓽ ꓘꓶꓽ ꓒ ꓔꓯ ꓘꓴꓻ ꓕꓯ꓾ ꓫꓵꓽ ꓘꓶꓽ ꓒꓽꓳ꓾ ꓥ ꓒꓴ ꓟ ꓔꓯ ꓓꓽ ꓠꓴ ꓔꓯ ꓖꓶˍ ꓠꓲ ꓥ ꓔꓯ ꓥ ꓧꓪꓸ ꓠꓽ ꓟ ꓠꓴ ꓬꓰ ꓙ ꓡꓯ꓿ ꓥ ꓠꓴ ꓔꓯ ꓒꓴ ꓕꓲ ꓠꓬꓲ ꓖꓴˍ ꓠꓲ꓾ ꓘꓶꓽ ꓕꓴ ꓟ ꓕꓲ ꓠꓬꓲ ꓖꓴˍ ꓠꓲ꓾ ꓗꓴ ꓗꓴ ꓢꓲ ꓒꓴ ꓟ ꓕꓲ ꓠꓬꓲ ꓖꓴˍ ꓠꓲ꓾ ꓕꓱ ꓡꓱ ꓐꓯ ꓢꓴ ꓟꓬꓽ ꓟ꓾ ꓕꓱ ꓡꓱ ꓐꓯ ꓢꓴ ꓟꓬꓽ꓿ ꓕꓱ ꓡꓱ ꓫꓵꓽ ꓔꓯ ꓪꓴ-ꓢ ꓟꓽ ꓠꓴ ꓙꓳ꓾ ꓪꓴ-ꓢ ꓠꓽ ꓪꓴꓸ ꓡꓰ ꓟꓽ ꓐꓯˍ꓿ ꓙꓳ ꓢꓴ ꓔꓯ ꓡꓰ ꓟꓽ ꓙꓳ ꓢꓴ ꓔꓯ ꓔꓱꓹ ꓔꓱꓹ ꓐꓯ ꓟꓴ ꓫꓬꓹ ꓕꓱ ꓡꓱ ꓐꓯˍ꓿ ꓪꓴ-ꓢ ꓠꓯꓸꓼ ꓗꓪ ꓠꓽ ꓔꓱꓹ ꓔꓱꓹ ꓐꓯ ꓟꓴ ꓫꓬꓹ ꓡꓳ ꓙꓳ꓿ ꓘꓶꓽ ꓕꓴ ꓔꓯ ꓡꓰ ꓪꓴ-ꓢ ꓟꓽ ꓠꓴ ꓙꓳ꓿ ꓕꓲ ꓡꓲ ꓥꓴ ꓙꓳ꓿ ꓞꓳ ꓐꓳ ꓞꓳ ꓫꓸ ꓔꓯ ꓕꓲ ꓡꓲ ꓥꓴ꓿ ꓪꓴ-ꓢ ꓠꓽ ꓕꓲ ꓡꓲ ꓥ꓿ ꓞꓳ ꓒꓬꓱꓽ ꓟꓽ ꓢꓲ꓿ ꓖꓳ ꓟ ꓑꓶꓸ ꓓꓴ ꓣꓳ ꓫꓵꓽ ꓪꓴ ꓡ ꓪꓴ ꓫꓬꓹ ꓠ ꓗꓷ ꓡꓰ ꓐꓯˍ ꓟꓲ ꓟꓲ ꓠꓯ ꓞꓳ ꓤ ꓐꓴ꓾ ꓪꓴ-ꓢ ꓤ ꓠꓱ ꓐꓴ꓾ ꓫꓵꓽ ꓪꓴ ꓡ ꓪꓴ ꓫꓬꓹ ꓠ ꓟꓸ ꓒ ꓐꓴ ꓔꓯ ꓘꓴ ꓡ꓾ ꓟꓲꓽ ꓙ ꓟꓲꓽ ꓡꓳꓸ ꓢꓴ ꓔꓯ ꓘꓴ ꓡ꓾ ꓕꓱ ꓡꓱ ꓗꓷ ꓡꓰ ꓐꓯˍ ꓟꓲ ꓙꓲ-ꓢꓴ ꓢꓲ ꓤ ꓐꓴ ꓫꓵꓽ ꓪꓴ ꓑꓶꓸ ꓓꓴ꓾ ꓕꓲ ꓦꓲ ꓡ ꓞꓳ ꓑꓶꓸ ꓓꓴ꓾ ꓥ ꓠꓬꓲ ꓤ ꓠꓱ ꓑꓶꓸ ꓓꓴ꓾ ꓥ ꓠꓬꓲ ꓟꓸ ꓟ ꓠꓸ ꓟ ꓑꓶꓸ ꓓꓴ꓾ ꓘꓴꓽ ꓘꓴꓽ ꓠꓯ ꓠꓯ ꓑꓶꓸ ꓓꓴ꓾ ꓥ ꓠꓬꓲ ꓟꓬꓸ ꓫꓵꓽ ꓗꓪ ꓥꓳ ꓐꓯ ꓖꓴ ꓟꓽ ꓓ꓿ ꓘꓴ ꓜꓲ ꓞꓳ ꓗꓪ ꓕꓱ ꓡꓱ ꓫꓵꓽ ꓐꓯ ꓡ ꓟꓲ ꓟꓸ ꓒ ꓟꓸ ꓟ ꓐꓴ ꓥ ꓠꓬꓲ ꓙꓲ-ꓢꓴ ꓡꓳꓸ ꓢꓴ ꓐꓴ ꓠꓽ ꓔꓱꓹ ꓔꓱꓹ ꓐꓯ ꓟꓴ ꓫꓬꓹ ꓠꓯꓹ ꓡꓳ꓿ ꓪꓴ-ꓢ ꓐꓯ ꓘꓶꓽ ꓗꓪ ꓙꓳˍ ꓟ ꓡꓰ ꓐꓰ ꓔꓱꓹ ꓔꓱꓹ ꓫꓬꓹ ꓜꓽ ꓟꓳ ꓢꓲ ꓠꓬꓲ ꓔꓱꓹ ꓔꓱꓹ ꓪꓴ-ꓢ ꓐꓯ ꓘꓶꓽ ꓗꓪ ꓙꓳˍ ꓟ ꓡꓰ ꓐꓰ ꓫꓬꓹ ꓖꓶ ꓠ ꓗꓹ ꓡꓳ꓿ ꓐꓯ ꓟꓴ ꓔꓯ ꓕ ꓧꓶꓸ ꓙꓰ ꓝꓲ ꓕꓱ ꓡꓱ ꓐꓯ ꓔ ꓡꓳ꓿ ꓖꓳ ꓟ ꓑꓶꓸ ꓓꓴ ꓣꓳ ꓠꓬ ꓕꓱ ꓡꓱ ꓬꓰ ꓠꓯꓹ ꓡꓳ꓿ ꓔꓱꓹˍ ꓟ ꓐꓯ ꓟꓴ ꓫꓬꓹ ꓢꓴ ꓣꓳ ꓬꓰ ꓡꓯ꓿ ꓣꓳ ꓐꓯ ꓟꓴ ꓠꓬ ꓖꓪ ꓐꓶꓽ ꓒ ꓪꓴ ꓔꓯ ꓪꓴ-ꓢ ꓟꓽ ꓦ ꓡꓱ ꓢꓴ ꓔꓯ ꓗꓳꓹ ꓠꓬꓲ꓾ ꓪꓴ-ꓢ ꓟꓽ ꓦ ꓡꓱ ꓢꓴ ꓔꓯ ꓪꓴꓽ ꓧꓪ ꓠꓬꓲ ꓕꓱ ꓡꓱ ꓕꓽ ꓬꓰ ꓕꓱ ꓡꓱ ꓐꓯ ꓔ ꓡꓳ꓿ ꓖꓳ ꓟ ꓑꓶꓸ ꓓꓴ ꓔꓱꓹˍ ꓟ ꓐꓯ ꓟꓴ ꓫꓬꓹ ꓢꓴ ꓣꓳ ꓙꓳ ꓒꓴꓽ ꓠꓯꓹ ꓟ ꓪꓴ-ꓢ ꓠꓽ ꓠꓲ ꓔꓱꓹˍ ꓟ ꓐꓯ ꓟꓴ ꓫꓬꓹ ꓢꓴ ꓥ ꓐꓯˍ ꓟ ꓕꓽ ꓟꓲ ꓡꓲ ꓝꓲ ꓝꓲ ꓓꓴ ꓕꓳ ꓶ 5 ꓕꓱ 29 ꓝꓲ ꓗꓪ 17 ꓝꓲ 29 29 ꓝꓲ 5 ꓕꓱ ꓠꓯꓸꓼ ꓗꓪ ꓣꓳ ꓔꓱꓹ ꓠꓬꓲ ꓕꓯ ꓠꓬ ꓝꓲ ꓓꓴ ꓒꓲ-ꓕꓱ ꓐꓴ ꓠꓬ ꓢꓲ ꓒꓽ ꓬꓰ-ꓢꓴ ꓢꓯꓸ ޔꯦ ꓡ ꓟ ꓟꓸ ꓟꓲ ꓔꓯ ꓮꓽ ꓘꓶꓸ ꓚ ꓔꓬ ꓕꓯ ꓔꓲ ꓒ ꓓꓽ ꓟ ꓐꓴ ꓢ-ꓓꓳ-ꓗꓷ ꓐꓴ ꓠꓴ ꓠꓬ ꓢꓯꓸ ꓔꓬ ꓟ ꓐꓯ ꓘꓶ ꓢꓯꓼ ꓟꓬ ꓐꓯ ꓘꓶ ꓕꓲ ꓟ ꓕꓽ ꓚ ꓕꓽ ꓚ ꓐꓯ ꓢꓲ ꓠꓬꓲ ꓐꓱ ꓓꓴꓽ ꓗꓪ ꓐꓱ ꓗꓷ ꓝꓲ ꓓꓴ ꓒꓲ-ꓕꓱ ꓐꓴ ꓔꓯ ꓐꓱ ꓓꓴꓽ ꓗꓪ ꓐꓱ ꓗꓷ ꓟꓲ ꓬꓲ ꓪꓽ ꓠꓲꓹ ꓟ ꓟꓽ ꓙꓬ꓾ ꓠꓲꓹ ꓟ ꓟꓽ ꓙꓬ ꓬꓲ ꓪꓽ ꓠꓬ ꓪꓴ-ꓢ ꓐꓯ ꓘꓶ ꓚ ꓔꓬ ꓪꓽ ꓘꓴ ꓔꓬ ꓟꓴꓽ ꓗꓪ ꓫꓱꓸ ꓖꓶ ꓔꓬ ꓕꓯ ꓢ ꓘꓪ ꓕꓯ ꓝꓲ ꓓꓴ ꓟꓴꓽ ꓗꓪ ꓪꓴ-ꓢ ꓬꓲ ꓝꓲ ꓓꓴ ꓢꓲ ꓒꓽ ꓬꓲ ꓝꓲ ꓓꓴ ꓡꓰ ꓘꓹ ꓘꓶꓽ ꓒꓴ ꓖꓶ ꓢꓲ ꓧꓳꓽ ꓐꓱ ꓘꓹ ꓘꓶꓽ ꓮꓽ ꓙꓵ ꓒꓴ ꓢꓲ ꓒꓲ-ꓕꓱ ꓮ ꓟꓲ ꓙꓬ ꓠꓴ ꓪꓽ ꓠꓬ ꓔꓲ ꓒ ꓢꓲꓽ ꓫꓬ ꓦꓲ ꓗꓪ ꓓꓴꓽ ꓢꓲ ꓔꓲ ꓒ ꓐꓴ ꓟꓲꓽ ꓙꓬ ꓗꓪ ꓪꓴ-ꓢ ꓐꓯ ꓘꓶ ꓶꓼ ꓓꓳ ꓫꓱꓹ ꓓꓳ ꓮꓽ ꓟꓬꓹ ꓚ ꓠ ꓗꓹ ꓢꓰꓽ ꓡꓳ ꓕꓽ ꓙꓴ ꓮꓽ ꓟꓬꓹ ꓙꓰ ꓮꓽ ꓟꓬꓹ ꓚ ꓬꓲ ꓕꓱ ꓡꓱ ꓐꓯˍ ꓬꓲ ꓪꓽ ꓠꓬꓲ ꓟꓽ ꓙꓴ ꓪꓴ-ꓢ ꓐꓯ ꓘꓶ ꓮꓽ ꓟꓬ ꓚ꓿ 5 ꓕꓱ 29 ꓝꓲ ꓗꓪ ꓝꓲ ꓓꓴ ꓐꓴ ꓡꓰ ꓮ ꓡꓲ ꓐꓯ ꓖꓶˍ ꓐꓯ ꓕꓯ ꓠꓬ ꓖꓳ ꓕꓯ ꓒꓲ-ꓕꓱˍ ꓐꓰ ꓝꓲ ꓓꓴ ꓐꓴ ꓡꓰ ꓒꓳꓹ ꓖꓶ ꓢꓲ ꓥꓪ ꓠꓴꓽ ꓠꓬ ꓞꓳ ꓤ ꓔꓯ ꓒꓵꓽ ꓛꓳˍ ꓟ ꓢꓶꓸ ꓟꓽ ꓞꓲ ꓪꓴ-ꓢ ꓔꓯ ꓒꓵꓽ ꓛꓳ ꓠ ꓗꓹ ꓡꓳ ꓕꓱ ꓡꓱ ꓐꓯ ꓖꓶ ꓕꓱ꓿ ꓪꓴ-ꓢ ꓐꓯ ꓘꓶ ꓚꓬꓸ ꓟ ꓗꓪ ꓪꓴ-ꓢ ꓟꓲꓽ ꓬꓰˍ ꓟ ꓗꓪ ꓗꓽ ꓔ ꓓꓴ ꓬꓲ ꓫꓵꓽ ꓬꓲ ꓙꓵꓽ ꓮꓽ ꓠꓱ ꓗꓪ ꓐꓷ ꓙꓳˍ ꓐꓷˍ ꓟ ꓮ ꓟꓶ ꓖꓶ ꓙꓳ꓿ ꓠꓻ ꓓꓵꓽ ꓠꓻ ꓧꓶ ꓑꓶꓸ ꓓꓴ ꓠꓲ ꓪꓴ-ꓢ ꓟꓲꓽ ꓗꓪ ꓖꓰ ꓟꓽ ꓓ꓾ ꓪꓴ-ꓢ ꓢꓯꓸ ꓔꓬ ꓟ ꓐꓯ ꓘꓶ ꓚ ꓒꓬꓱ ꓙꓰ ꓟꓽ ꓓ꓿ ꓮꓽ ꓘꓶꓸ ꓙꓳˍ ꓖꓳ ꓡꓱ ꓖꓶ ꓕꓽ ꓙꓳ ꓙꓳ꓿ ꓠꓴ ꓪꓽ ꓠꓲ ꓙꓴ ꓗꓽ ꓖꓶˍ ꓟ ꓠꓴ ꓪꓽ ꓐꓯ ꓘꓶ ꓔꓯ ꓠ ꓠꓹ ꓟ ꓢꓲ ꓟꓽ ꓞꓲ ꓠꓽ ꓥ ꓠꓴ ꓪꓴ-ꓢ ꓐꓯ ꓘꓶ ꓢꓲ ꓠ ꓠꓹ ꓠꓹ ꓔ ꓥ ꓐꓰ ꓝꓲ ꓓꓴ ꓒꓲ-ꓕꓱ ꓐꓴ ꓝꓲ ꓓꓴ ꓐꓴ ꓡꓰ ꓕꓱ ꓡꓱ ꓐꓯˍ꓿ ꓪꓽ ꓠꓬꓲ ꓠꓬꓲ ꓬꓲ ꓪꓽ ꓔꓯ ꓞꓳꓹ ꓡ ꓖꓶ ꓬꓲ ꓪꓽ ꓔꓯ ꓐꓱ ꓓꓴꓽ ꓗꓪ ꓐꓱ ꓡ ꓖꓶ ꓪꓴ-ꓢ ꓐꓯ ꓘꓶ ꓠꓽ ꓚ ꓠꓹ ꓔ ꓥ꓿ ꓚ ꓠꓹ ꓔ꓿ ꓠꓴ ꓪꓽ ꓐꓯˍ ꓟ ꓢꓲ ꓟꓽ ꓞꓲ ꓥꓪ ꓠꓴꓽ ꓠꓽ ꓪꓴ-ꓢ ꓕꓯ ꓢꓲ ꓒꓵꓽ ꓛꓳ ꓠꓽ ꓗꓹ ꓡꓳ꓿ ꓠꓴ ꓪꓽ ꓡꓰ ꓡꓯꓼ ꓐꓳ ꓔꓶꓸ ꓓꓴ ꓗꓪ ꓢ ꓞꓲ ꓝꓲ꓾ ꓠꓴ ꓪꓽ ꓡꓰ ꓡꓯꓼ ꓐꓳ ꓔꓶꓸ ꓓꓴ ꓗꓪ ꓕꓯꓽ ꓢꓰꓽ ꓗꓷ ꓟ ꓬꓰ-ꓢꓴ ꓔꓯ ꓣꓳ ꓒꓵꓽ ꓒ ꓐꓴ ꓪꓴ-ꓢ ꓡꓰ ꓢꓯꓸ ꓬꓲꓼ ꓡ ꓝꓲꓳ꓿ ꓥꓪ ꓠꓴꓽ ꓟꓽ ꓚ ꓟꓽ ꓓ ꓕꓱ ꓡꓱ ꓐꓱ ꓫꓵ꓿ ꓢꓯꓸ ꓬꓲꓼ ꓡ ꓟ ꓟꓸ ꓟꓲ ꓠꓽ ꓟꓽ ꓚ ꓟꓽ ꓓ꓿ ꓮ ꓡꓲ ꓟ ꓗꓽ ꓡꓲ ꓗꓽ ꓔ꓾ ꓮ ꓠꓱ ꓗꓪ ꓗꓷ ꓗꓽ ꓔ ꓐꓷ ꓗꓽ ꓔ ꓟꓽ ꓐ ꓡ꓾ ꓠꓬꓲꓸ ꓟꓬ ꓟꓲ ꓗꓽ ꓔ ꓢꓴ ꓙꓳ ꓥꓳ ꓗꓽ ꓔ ꓟꓽ ꓐ ꓡ꓿ ꓪ ꓜꓲ ꓢꓯꓸ ꓬꓲꓼ ꓡ ꓟ ꓐꓯ ꓘꓶ ꓶꓼ ꓓꓳ ꓫꓱꓹ ꓓꓳ ꓔꓯ ꓣꓳ ꓮꓽ ꓟꓬꓹ ꓚ ꓙꓰ ꓡꓯ꓾ ꓮꓽ ꓘꓶꓸ ꓢꓯꓼ ꓕꓵꓼ ꓡꓯ꓿ ꓣꓳ ꓕꓲ ꓗꓪ ꓮꓽ ꓟꓬꓹ ꓚ ꓟꓽ ꓐ ꓡ ꓐꓯˍ ꓟꓲ ꓟꓲ ꓦꓲ ꓢꓯꓼ ꓗꓪ ꓚꓳ ꓕꓱ ꓡꓱ ꓚ ꓩ ꓕꓯ ꓮꓽ ꓙꓵ ꓠ ꓠꓹ ꓪ ꓝꓲ꓾ ꓮꓽ ꓙꓵ ꓠ ꓠꓹ ꓢꓲ ꓟꓲ ꓦꓲ ꓢꓯꓼ ꓗꓪ ꓚ ꓢꓲ ꓟꓸ ꓒ ꓟꓸ ꓟ ꓐꓴˍ ꓟꓲ ꓔꓱꓹ ꓔꓱꓹ ꓪꓴ-ꓢ ꓐꓯ ꓘꓶ ꓗꓪ ꓪ ꓠꓬꓲ ꓠꓬꓲ ꓚ ꓐ ꓡ ꓝꓲ꓿ ꓙꓴ ꓒꓴ ꓠꓯꓹ ꓟ ꓪꓴ-ꓢ ꓐꓯ ꓘꓶ ꓔꓯ ꓪ ꓜꓲ ꓚ ꓢꓲ ꓪ ꓜꓲ ꓡ ꓞꓳ ꓔꓯ ꓙꓴˍ ꓟ ꓢꓲ ꓟꓽ ꓞꓲ ꓪꓴ-ꓢ ꓔꓯ ꓙꓴ ꓒꓴ ꓢꓲ ꓪꓴ-ꓢ ꓐꓯ ꓘꓶ ꓮꓽ ꓟꓬꓹ ꓚ ꓢꓴ ꓒꓬꓱꓼ ꓡ ꓝꓲ꓿ ꓟꓸ ꓒ ꓟꓸ ꓟ ꓐꓴ ꓕꓲ ꓣꓳ ꓕꓲ ꓣꓳ ꓔꓯ ꓢꓲ ꓗꓪ ꓟꓲ ꓪꓴ-ꓢ ꓡꓰ ꓦ ꓢꓯꓼ ꓟꓬ ꓠꓬꓲ ꓧꓳꓽ ꓖꓶ ꓝꓲ꓿ ꓓ-ꓠꓲ-ꓡꓲ 3 ꓕꓱ 17 ꓞꓲ 18 ꓝꓲ꓿ ꓥꓪ ꓠꓴꓽ ꓡꓰ ꓣꓱꓽ ꓙ ꓔꓬ ꓟ ꓥꓪ ꓠꓴꓽ ꓪꓴ-ꓢ ꓠꓬ ꓐꓬ ꓔꓬ ꓟ ꓮꓸ ꓔꓳꓸˍ ꓐꓰ ꓠꓴ ꓡꓯꓼ ꓒꓯꓹ ꓗꓪ ꓐꓰ ꓥꓪ ꓠꓴꓽ ꓔꓯ ꓚꓱꓹ ꓓꓳ ꓡ ꓥꓳ꓿ ꓥꓪ ꓠꓴꓽ ꓔꓯ ꓟꓽ ꓚꓱꓹ ꓡ ꓐꓷˍ ꓟꓲ ꓪ ꓔꓲꓳ꓾ ꓥꓪ ꓠꓴꓽ ꓠꓽ ꓠꓴ ꓢꓲ ꓔꓯˍ ꓟꓲ ꓟꓽ ꓣꓱꓽ ꓙ꓿ ꓠꓴ ꓡꓰ ꓲ ꓔ ꓟ ꓫꓵꓻ ꓞꓳ ꓐꓬꓱꓽ ꓔꓯˍ ꓟꓲ ꓪꓴꓸ ꓓꓴ ꓟꓽ ꓕꓱ ꓐꓯ ꓖꓶˍ ꓡꓳ꓿ ꓕꓱ ꓓ-ꓠꓲ-ꓡꓲ ꓐꓴ ꓙꓵꓻ ꓠꓲꓹ ꓮ ꓡꓲ ꓗꓷ ꓡꓰˍ ꓟꓲ ꓮꓸ ꓫꓵ ꓗꓷ ꓡꓰˍ ꓟꓲ ꓠꓴ ꓪꓽ ꓪꓴ-ꓢ ꓔꓯ ꓓꓴ ꓕꓽ ꓕꓱ ꓥ ꓡꓰ ꓬꓲ ꓔ ꓟ ꓫꓵꓻ ꓐꓬꓱꓽ ꓔꓯ ꓓꓴ ꓕꓱ ꓡꓯ ꓪ ꓔꓲ ꓡꓰ ꓐꓯˍ꓾ ꓪ ꓔꓲ ꓐꓯ ꓘꓶꓽ ꓬꓲ ꓪꓽ ꓟꓽ ꓠꓽ꓾ ꓪ ꓔꓲ ꓔꓯ ꓬꓲ ꓪꓽ ꓟꓽ ꓙꓴ꓿ ꓓ-ꓠꓲ-ꓡꓲ ꓐꓴ ꓟꓽ ꓙꓴ꓿ ꓓ-ꓠꓲ-ꓡꓲ ꓠꓬ ꓡꓰ ꓒꓳꓹ ꓖꓶˍ꓿ ꓪ ꓔꓲꓳ꓾ ꓥꓪ ꓠꓴꓽ ꓪꓴ-ꓢ ꓠꓽ ꓐꓬ ꓞꓹ ꓟ ꓮꓸ ꓔꓳꓸ ꓗꓪ ꓐꓰ ꓠꓴ ꓠꓲꓽ ꓥꓪ ꓠꓴꓽ ꓔꓯ ꓛꓴꓻ ꓐꓯˍ ꓟ ꓮꓸ ꓔꓳꓸ ꓗꓪ ꓐꓰˍ ꓟꓲ ꓥꓪ ꓠꓴꓽ ꓔꓯ ꓬꓲ ꓡꓯꓼ ꓒꓯꓹ ꓗꓪ ꓐꓰ ꓥꓪ ꓠꓴꓽ ꓔꓯ ꓚꓬꓴ ꓓꓳ ꓡ ꓥꓳ꓿ ꓥꓪ ꓠꓴꓽ ꓔꓯ ꓟꓽ ꓚꓬꓴ ꓡ ꓐꓯˍ ꓟꓲ ꓥꓪ ꓠꓴꓽ ꓠꓽ ꓠꓴ ꓢꓲ ꓐꓬꓱꓽ ꓠꓴ ꓡꓰ ꓬꓲ ꓔ ꓟ ꓢꓲ ꓐꓬꓱꓽ ꓔꓯ ꓫꓵꓻ ꓢꓲ ꓐꓬꓱꓽ ꓔꓯ ꓥꓪ ꓠꓴꓽ ꓪꓴꓸ ꓓꓴ ꓟꓽ ꓕꓱ꓿ ꓪ ꓔꓲ ꓡꓰ ꓪ ꓠꓬꓲ ꓠꓬꓲ ꓕꓱ ꓡꓱ ꓒꓳꓹ ꓖꓶ꓿ ꓪ ꓠꓬꓲ ꓠꓬꓲ ꓪ ꓔꓲ ꓕꓱ ꓡꓱ ꓒꓳꓹ ꓖꓶ꓿ ꓪ ꓔꓲ ꓠꓱ ꓐꓴ ꓘꓹ ꓠꓴ ꓤ ꓕꓯ ꓕꓱ ꓡꓱ ꓒꓳꓹ ꓖꓶ ꓥ ꓡꓳ꓿ ꓣꓳ ꓟꓲ ꓢꓲ ꓒ ꓮ ꓠꓱ ꓗꓪ ꓖꓶ ꓕꓲ ꓙꓳ ꓐꓷ꓾ ꓮ ꓟꓶ ꓗꓪ ꓐꓰ ꓕꓲ ꓙꓳ꓿ ꓢꓲ ꓒ ꓢꓲ ꓟ ꓐꓴ ꓠꓲ ꓠꓴ ꓪꓽ ꓪꓴ-ꓢ ꓔꓯ ꓓꓴ ꓕꓱ ꓟ ꓓ꓾ ꓠꓴ ꓪꓽ ꓪꓽ ꓘꓴ ꓦꓬꓼ ꓙꓲ ꓑꓲ ꓠ ꓔ꓾ ꓠꓴ ꓪꓽ ꓔꓯ ꓖꓶ ꓪꓽ ꓘꓴ ꓦꓲ ꓗꓪ ꓡ ꓟ ꓓ ꓕꓱ ꓡꓱ ꓐꓯ ꓡ ꓟꓲ ꓣꓳ ꓠꓬ ꓮ ꓟ ꓔꓯ ꓒꓴ ꓠ ꓔ꓾ ꓮ ꓟ ꓔꓯ ꓙꓴ ꓠ ꓔ꓿ ꓢꓲ ꓒ ꓕꓯ ꓢꓲ ꓢꓲ ꓒ ꓪ ꓔꓲ ꓕꓲ ꓢꓲ ꓟ ꓪ ꓔꓲ ꓣꓳ ꓐꓹ ꓐ ꓔꓯ ꓙꓳ ꓒꓵꓽ ꓠꓯꓹ ꓡꓳ꓿ ꓣꓳ ꓐꓹ ꓐ ꓔꓯ ꓪꓴꓸ ꓓꓵ ꓕꓱ ꓟ ꓕ ꓠ ꓗꓷ꓿ ꓓ-ꓠꓲ-ꓡꓲ ꓐꓴ ꓡꓰ ꓠꓲ ꓛꓴ ꓩꓴ ꓡ ꓢꓰꓼ ꓩꓴ ꓡ ꓕꓱ ꓡꓱ ꓫꓵꓽ ꓗꓪ ꓡꓰ ꓠꓲ ꓪꓴ-ꓢ ꓔꓯ ꓟꓽ ꓬꓲꓹ ꓟꓽ ꓗꓷ ꓡꓰ ꓪꓴ-ꓢ ꓔꓯ ꓬꓲꓹ ꓕꓯ ꓪꓴ-ꓢ ꓗꓪ ꓐꓰ ꓬꓲ ꓪꓽ ꓔꓯ ꓚꓱꓹ ꓙ ꓡꓳ꓿ ꓬꓲ ꓟꓶꓽ ꓗꓪ ꓠꓽ ꓓ-ꓠꓲ-ꓡꓲ ꓪꓴꓸ ꓓꓴ ꓕꓱ ꓕꓯ ꓟ ꓪꓴ-ꓢ ꓔꓯ ꓪꓴꓸ ꓓꓴ ꓕꓱ ꓣꓳ ꓙꓲ ꓢꓴ ꓓ-ꓠꓲ-ꓡꓲ ꓙꓲ ꓔꓬ ꓟ ꓢꓲ ꓪꓴ ꓕꓲ ꓢꓲ ꓟ ꓢꓲ ꓪ ꓔꓲ ꓕꓲ ꓢꓲ ꓟ ꓪ ꓔꓲ ꓔꓯ ꓪꓴꓸ ꓓꓴ ꓕꓱ ꓐꓯ ꓢꓲ ꓠꓬꓲ ꓬꓲ ꓪꓽ ꓗꓴꓷꓼ ꓡꓰ ꓮꓽ ꓙꓵ ꓪꓴ-ꓢ ꓔꓯ ꓪꓴꓸ ꓓꓴ ꓕꓱ ꓢꓴ ꓒꓬꓱꓼ ꓡ꓿ ꓠꓬꓲ ꓟꓲ ꓣꓳ ꓗꓪ ꓐꓰ ꓠꓴ ꓗꓪ ꓐꓰ ꓥ ꓗꓪ ꓐꓰ ꓟꓲ ꓣꓳ ꓟꓲ ꓬꓲ ꓖꓴ ꓣꓳ ꓕꓲ ꓖ ꓡꓰ ꓕꓲ ꓖ ꓓꓴ ꓓꓳ ꓙ ꓫꓱ ꓟ ꓬꓲ ꓟ ꓙꓲ ꓗꓪ ꓣꓳ ꓗꓪ ꓐꓰ ꓪꓴ-ꓢ ꓠꓬꓲ ꓟꓳ ꓓꓴ ꓣꓳ ꓪꓴ-ꓢ ꓤ ꓠꓱ ꓥ ꓟ ꓟꓳꓸ ꓖꓶ ꓓꓳ ꓡ ꓝꓲ ꓟꓽ ꓟꓳꓸ ꓖꓶ ꓓꓳ ꓡ ꓕꓽ ꓗꓷ ꓡꓰ ꓝꓲ ꓙꓴ ꓒꓵꓽ ꓠꓯꓹ ꓟ ꓪꓴ-ꓢ ꓔꓯ ꓫꓱꓸ ꓖꓶˍ ꓟ ꓣꓳ ꓟꓲ ꓓꓳꓽ ꓖꓶˍ ꓟ ꓮ ꓕꓯ ꓟꓲ ꓕꓽ ꓟꓲ ꓡꓰ ꓝꓲ ꓐꓯˍ ꓟ ꓬꓲ ꓟꓶꓽ ꓕꓲ ꓝꓲ ꓥꓳꓽ ꓙꓴ ꓕꓳ ꓶ 16 ꓕꓱ 6 ꓝꓲ ꓬꓲ ꓧꓳꓽ ꓧꓪꓽ ꓔꓯ ꓡꓰ ꓦ ꓡꓱˍ ꓠꓬ ꓝꓴꓲ ꓖꓼ ꓖꓶˍ ꓟ ꓟꓶˍ ꓥꓳ꓿ ꓢꓲ ꓒꓽ ꓔꓯ ꓡꓰ ꓙꓴ ꓒꓵꓽˍ ꓠꓬ ꓥꓶˍ ꓟ ꓗꓪ ꓐꓰ ꓡꓲꓹ ꓗꓷ ꓟꓶˍ ꓥꓳ꓿ ꓮ ꓟꓯ꓿ ꓚꓵ ꓚꓵ ꓥꓳ꓿ ꓮ ꓡꓲ ꓗꓷ ꓡꓰˍ ꓟꓲ ꓬꓲ ꓧꓳꓽ ꓧꓪꓽ ꓔꓯ ꓡꓰ ꓦ ꓡꓱˍ ꓠꓬ ꓝꓴꓲ ꓖꓼ ꓖꓶˍ ꓟ ꓟꓶˍ ꓥꓳ꓿ ꓪꓴ-ꓢ ꓡꓰ ꓣꓳ ꓔꓯ ꓝꓴꓲ ꓖꓼ ꓖꓶ ꓡ ꓥꓳ꓿ ꓝꓴꓲ ꓖꓼ ꓖꓶˍ ꓟ ꓟꓶˍ ꓥꓳ꓿ ꓮ ꓡꓲ ꓗꓷ ꓡꓰˍ ꓟꓲ ꓬꓲ ꓔꓯ ꓡꓰ ꓦ ꓡꓱ ꓙꓴ ꓒꓵꓽ ꓠꓯꓹ ꓟ ꓪꓴ-ꓢ ꓔꓯ ꓡꓰ ꓦ ꓡꓱˍ ꓠꓬ ꓝꓴꓲ ꓖꓼ ꓖꓶ ꓡ ꓥꓳ꓿ ꓢꓲ ꓒꓽ ꓔꓯ ꓡꓰ ꓙꓴ ꓒꓵꓽˍ ꓠꓬ ꓥꓶˍ ꓟ ꓗꓪ ꓐꓰ ꓡꓲꓹ ꓗꓷ ꓟꓶˍ ꓥꓳ꓿ ꓕꓯ ꓬꓲ ꓔꓯ ꓡꓰ ꓙꓴ ꓒꓵꓽˍ ꓠꓬ ꓙꓴ ꓒꓵꓽ ꓠꓯꓹ ꓟ ꓪꓴ-ꓢ ꓬꓲ ꓓꓴ ꓗꓪ ꓐꓯ ꓗꓷ ꓟ ꓡꓰ ꓐꓰ ꓬꓲ ꓔꓯ ꓡꓰ ꓙꓴ ꓒꓵꓽˍ ꓠꓬ ꓥꓶˍ ꓟ ꓗꓪ ꓐꓰˍ ꓟꓲ ꓡꓲꓹ ꓗꓷ ꓥꓳ꓿ ꓣꓳ ꓝꓴꓲ ꓔꓯˍ ꓟꓲ ꓪꓴ-ꓢ ꓡꓰ ꓖꓽ ꓖꓶ ꓡ ꓢꓲ ꓬꓲˍ ꓐꓰ ꓕꓲ ꓪꓺꓼ ꓔꓬ ꓟꓶˍ ꓥꓳ꓿ ꓙꓴ ꓒꓵꓽ ꓠꓯꓹ ꓟ ꓪꓴ-ꓢ ꓕꓱ ꓟꓬ ꓫꓵꓽ ꓔꓯ ꓣꓳ ꓘꓳ ꓣꓴ ꓗꓷꓳ꓾ ꓠ ꓠꓹ ꓗꓷꓳ꓿ 1 ꓒꓲ-ꓕꓱ 2 ꓕꓱ 17 ꓝꓲ ꓞꓳ ꓤ ꓮꓽ ꓙꓵ ꓔꓯ ꓒꓵꓽ ꓘꓴ ꓜꓲ ꓞꓳ ꓗꓪ ꓟ ꓬꓲꓼ ꓤ ꓠꓬꓲ ꓤ ꓔꓯ ꓠꓲꓹ ꓠꓵ ꓪꓴ-ꓢ ꓔꓯ ꓙꓴ ꓒꓵꓽ ꓪ ꓔꓲ ꓔꓯ ꓞꓳ ꓒꓵꓽ ꓕꓱ ꓡꓱ ꓐꓯꓳ꓿ ꓪ ꓔꓲ ꓔꓯ ꓶ ꓞꓳ ꓒꓵꓽ ꓠꓽ ꓔ ꓟꓲ ꓠꓯ ꓗꓪ ꓢꓯꓸ ꓔꓬ ꓕꓯ ꓞꓳ ꓤ ꓮꓽ ꓙꓵ ꓔꓯ ꓠꓲꓹ ꓠꓵ ꓬꓲꓼ ꓤ ꓠꓬꓲ ꓤ ꓔꓯ ꓠꓲꓹ ꓠꓵ ꓕꓱ ꓟ ꓪꓴ-ꓢ ꓕꓵꓼ ꓪ ꓪꓴ-ꓢ ꓠꓲꓹ ꓡꓶ ꓪꓴ-ꓢ ꓔꓯ ꓠꓽ ꓙꓴ ꓒꓵꓽ ꓙꓴ ꓒꓵꓽ ꓠꓯꓹ ꓟ ꓣꓳ ꓪꓴ-ꓢ ꓥꓳ꓿ ꓠꓬꓲ ꓟꓲ ꓕꓲ ꓟꓬ ꓝꓲ ꓕꓲ ꓟꓬ ꓘꓶꓽ ꓗꓪ ꓐꓰ ꓣꓳ ꓙꓻ ꓡꓯꓽ ꓘꓳ ꓗꓷ ꓟ ꓕꓲ ꓣꓳ ꓡꓰ ꓕꓲ ꓣꓳ ꓠꓯꓸꓼ ꓗꓪ ꓪꓴ-ꓢ ꓐꓱ ꓶ ꓠꓬꓲ ꓟꓳꓻ ꓓꓴ ꓪꓴ-ꓢ ꓐꓱ ꓶ ꓦ ꓗꓪ ꓪꓴꓽ ꓡ ꓟꓳꓻ ꓡ ꓓꓴ ꓒꓬꓱꓼ ꓡ ꓝꓲ ꓐꓯ ꓢꓲ ꓠꓬꓲ ꓪꓴ-ꓢ ꓐꓯ ꓘꓶꓽ ꓗꓪ ꓐꓰ ꓢꓯꓼ ꓖꓶˍ ꓟ ꓕꓲ ꓗꓪ ꓛꓲ ꓥꓳ꓿ ꓪꓴ-ꓢ ꓐꓯ ꓘꓶ ꓠ ꓠꓹ ꓟꓶ ꓢꓴ ꓮꓽ ꓙꓵ ꓔꓯ ꓦ ꓗꓪ ꓕꓲ ꓚ ꓠꓲꓹ ꓒꓴ ꓠꓲꓹ ꓡꓱ ꓢꓲ ꓙꓳ ꓒꓴ ꓠꓯꓹ ꓟ ꓪꓴ-ꓢ ꓔꓯ ꓪ ꓜꓲ ꓫꓱꓸ ꓖꓶ ꓐ ꓡ ꓝꓲ꓿ ꓮꓽ ꓙꓵ ꓢꓲ ꓠꓯꓸꓼ ꓗꓪ ꓪꓴ-ꓢ ꓢꓲ ꓡꓲ ꓟ ꓟꓶ ꓝꓲ ꓧꓪ ꓧꓪ ꓕꓲ ꓗꓪ ꓠ ꓥꓳ꓿ ꓪꓽ ꓘꓴ ꓢ ꓠꓲ ꓟꓸ ꓟꓲ ꓟꓲ ꓟꓽ ꓟꓲ ꓡꓰ ꓠꓽ ꓟ ꓐꓹ ꓐꓽꓳ ꓐꓯ ꓘꓶ ꓬꓲ ꓢꓲ ꓒꓽ ꓟꓸ ꓟꓲ ꓢꓯꓸ ꓔꓬ ꓟ ꓐꓯ ꓘꓶ ꓬꓲ ꓢꓲ ꓒꓽ ꓠꓴ ꓥꓳ꓿ ꓙꓳ ꓒꓴ ꓠꓯꓹ ꓟ ꓪꓴ-ꓢ ꓔꓯ ꓟꓳꓸ ꓟꓸ ꓟꓲ ꓮꓽ ꓟꓬꓹ ꓝꓲ ꓗꓪ ꓐꓰ ꓵ ꓗꓷꓳ ꓐꓹ ꓐꓽꓳ ꓢꓺꓳ꓿ ꓠꓴ ꓕꓲ ꓣꓳˍ ꓓꓰ ꓥꓳ ꓙꓳ ꓒꓴ ꓠꓯꓹ ꓟ ꓠꓴ ꓔꓯ ꓙꓳ ꓒꓴ ꓠꓬ ꓝꓴˍ ꓟꓲ ꓖꓼ ꓖꓶ ꓡ꓾ ꓠꓴ ꓔꓯ ꓙꓳ ꓒꓴ ꓠꓬ ꓥꓶˍ ꓟ ꓗꓪ ꓐꓰˍ ꓟꓲ ꓡꓲ ꓗꓷ ꓟꓶˍ ꓥꓳ ꓐꓯˍ ꓟ ꓔꓯ ꓟꓳꓸ ꓚꓵ ꓚꓵ ꓢꓳ ꓗꓷꓳ ꓐꓹ ꓐꓽꓳ꓿ ꓥꓪ ꓠꓴꓽ ꓠꓴ ꓐꓯ ꓘꓶ ꓔꓯ ꓙꓳ ꓒꓴ ꓢꓲ ꓢꓯꓸ ꓔꓬ ꓟ ꓜꓶꓻ ꓥ ꓕ ꓑꓳꓸ ꓗꓪ ꓥꓪ ꓠꓴꓽ ꓡꓯꓼ ꓣꓱꓽ ꓕꓱ ꓒꓬꓱꓼ ꓡ ꓢꓲ ꓮꓸ ꓫꓵ ꓔꓳꓹ ꓜꓳꓽˍ ꓟꓲ ꓪꓴ-ꓢ ꓠꓴ ꓔꓯ ꓡꓰ ꓙꓳ ꓒꓴ ꓢꓲ ꓢꓯꓸ ꓔꓬ ꓐ ꓡ ꓠꓽ ꓟ ꓠꓴ ꓐꓯ ꓘꓶ ꓐꓯ ꓙ ꓟꓶ ꓢꓴ ꓶꓼ ꓤ ꓑ ꓕꓲ ꓗꓪ ꓔꓬ ꓢꓴ ꓮꓽ ꓙꓵ ꓔꓯ ꓦ ꓗꓪ ꓧꓪꓸ ꓛꓲ ꓓꓴ ꓒꓬꓱꓼ ꓡ ꓝꓲ꓿ ꓠꓴ ꓐꓯ ꓘꓶ ꓔꓳꓹ ꓠꓷꓼ ꓖꓶ ꓢꓲ ꓠꓬꓲ ꓢꓲꓽ ꓫꓬ ꓟ ꓦ ꓡꓰ ꓦ ꓗꓪ ꓪ ꓜꓲ ꓢꓯꓼ ꓪꓽ ꓟꓶ ꓢꓴ ꓠꓴ ꓤ ꓠꓴ ꓠꓴ ꓒꓬꓱꓼ ꓡ ꓝꓲ꓿ ꓠꓴ ꓐꓯ ꓘꓶ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓫꓸ ꓟ꓿